ꓪꓴ ꓕꓯꓽ ꓢꓲ ꓗꓪ ꓪꓴ-ꓢ ꓣꓱꓽ ꓛꓰ ꓢꓲ ꓡꓲ ꓟ ꓒ ꓐꓲ ꓘꓳ ꓣꓴ ꓟꓶ ꓝꓲ꓿ ꓥ ꓪ ꓠꓲꓹ ꓠꓴ ꓟ ꓫꓬꓹ ꓧꓪ ꓐꓴ ꓠꓲꓹ ꓟꓲ ꓕꓲ ꓕꓲ ꓠꓬꓲ ꓗꓪ ꓛꓲ ꓡ ꓕꓯ ꓗꓴꓸ ꓦ ꓟ ꓖꓶ ꓡꓳꓹ ꓬꓰ ꓔꓬ ꓫꓵꓽ ꓥ ꓐꓷ꓿ ꓣꓳ ꓤꓶꓻ ꓦꓬꓼ ꓠꓬꓲ ꓟꓲ ꓡꓯꓼ ꓫꓵ ꓔꓲ ꓖꓴ ꓡꓰ ꓔꓬ ꓠꓴ ꓟ ꓔꓯ ꓟꓳꓻ ꓥ꓿ ꓖꓳ ꓟ ꓑꓶꓸ ꓓꓴ ꓠꓲ ꓠꓲꓹ ꓠꓴ ꓟ ꓫꓬꓹ ꓧꓪ ꓐꓴ ꓮꓽ ꓙꓵ ꓢꓴ ꓐꓴ ꓪꓴ-ꓢ ꓐꓯ ꓘꓶ ꓔꓯ ꓡꓯꓼ ꓫꓵ ꓢꓳ ꓣꓴ ꓢꓲ ꓠꓬꓲ ꓦ ꓜꓽ ꓓꓴ ꓬꓰ ꓠꓹ ꓟ ꓐꓱ ꓶ ꓜꓽ ꓖꓶ ꓔ ꓓꓴ ꓟ ꓠꓽ ꓠꓲ ꓕꓲ ꓕꓰ-ꓢ-ꓡꓳ-ꓠꓲ-ꓬ 4 ꓕꓱ 16 17 ꓝꓲꓸ ꓗꓪ ꓟ ꓟꓸ ꓟꓲ ꓔꓯ ꓵ ꓢꓲ ꓠꓬꓲ ꓦ ꓜꓽ ꓓꓴ ꓬꓰ ꓠꓹ ꓟ ꓐꓱ ꓶ ꓓꓵꓽ ꓙꓽ ꓔ ꓓꓴ ꓟ ꓥ ꓪ꓿ ꓕꓲ ꓕꓰ-ꓢ-ꓡꓳ-ꓠꓲ-ꓬ 4 ꓕꓱ 16 ꓝꓲꓸ 17 ꓝꓲꓸ ꓗꓪ ꓣꓳ ꓐꓳ ꓔꓯ ꓟꓸ ꓖꓶ ꓡ ꓟ ꓐꓯ ꓘꓶ ꓕꓱ ꓟ ꓮ ꓕꓯ ꓥ ꓟꓲ ꓡꓯꓼ ꓫꓵ ꓵ ꓔꓬ ꓟꓸ ꓒ ꓐꓴ ꓡꓯꓼ ꓫꓵ ꓢꓯꓼ ꓖꓶ ꓔꓬ ꓓꓴ ꓟ ꓥ ꓪ꓿ ꓖꓳ ꓡꓱ ꓥ ꓟꓲ ꓠꓬꓲꓸ ꓠꓬꓲ ꓟꓶꓽ ꓘꓶꓽ ꓗꓪ ꓡꓰ ꓡꓰ ꓡꓯꓼ ꓫꓵ ꓢꓳ ꓙ ꓡꓯꓽ ꓘꓳ ꓠꓲꓹ ꓫꓵˍ ꓥ꓿ ꓮ ꓡꓲꓳ ꓐꓯ ꓠꓬ ꓢꓲ ꓒꓽ ꓬꓲ ꓚꓲ ꓛꓬ ꓘꓴ ꓢꓯꓼ ꓓꓽ ꓟ ꓡꓰ ꓕꓵꓼ ꓪꓽ ꓖꓶ ꓢꓲ ꓟꓴꓽ ꓗꓪ ꓝꓲ ꓓꓴ ꓓꓽ ꓟ ꓘꓴ ꓠꓬꓲ ꓪꓴ-ꓢ ꓬꓲ ꓐꓽ ꓡ ꓟꓶ ꓠꓬꓲ ꓟꓴꓽ ꓗꓪ ꓗꓪ ꓐꓰ ꓬꓯꓼ ꓡ ꓥꓳ꓿ ꓖꓳ ꓡꓱ ꓠꓬ ꓙꓲ-ꓢꓴ ꓠꓯꓸꓼ ꓗꓪ ꓬꓲꓼ ꓟꓶ ꓡꓰ ꓢꓴ ꓐꓴ ꓧꓶꓸ ꓕꓯ ꓢꓯꓸ ꓬꓲꓼ ꓡ ꓥꓳ꓿ ꓖꓳ ꓗꓸ ꓠꓯꓸ ꓢꓯꓸ ꓔꓬ ꓢꓲ ꓔꓲꓸ ꓬꓰ ꓢꓴ ꓐꓴ ꓣꓳꓽ ꓔꓯ ꓠꓬ ꓟꓵꓽ ꓪꓴꓽ ꓗꓪ ꓢꓲ ꓒꓽ ꓐꓰ ꓟꓳꓻ ꓡꓯꓽ ꓘꓳ ꓠꓹ ꓟ ꓬꓲ ꓪꓽ ꓐꓰ ꓕꓲ ꓞꓳꓹ ꓟꓴꓸ ꓗꓴꓸ ꓠꓯꓸꓼ ꓗꓪ ꓛꓱꓽ ꓓꓯ ꓙꓰˍ ꓥꓳ꓿ ꓖꓳ ꓡꓱ ꓢꓲ ꓣꓳꓽ ꓠꓬ ꓕꓲ ꓞꓲꓼ ꓕꓲ ꓑ ꓢꓲ ꓒꓽ ꓐꓰ ꓕꓲ ꓪꓺꓼ ꓔꓬ ꓥꓳ꓿ ꓠꓲꓹ ꓟꓲ ꓠꓲꓹ ꓠꓴ ꓟ ꓫꓬꓹ ꓧꓪ ꓐꓴ ꓐꓯ ꓘꓶ ꓕꓱ ꓕꓲ ꓘꓶꓸ ꓗꓪ ꓐꓰ ꓬꓲ ꓕꓲ ꓟꓳꓽ ꓣꓴ ꓠꓲꓹ ꓫꓵˍ ꓟ ꓠꓬ ꓛꓵꓽ ꓓꓯ ꓙꓰˍ ꓥꓳ ꓐꓯˍ ꓟ ꓐꓯ ꓘꓶ ꓕꓱ ꓟ ꓔꓯ ꓣꓴ ꓠꓲꓹ ꓫꓵˍ ꓟ ꓥ ꓪ꓿ ꓛꓵꓽ ꓓꓯ ꓙꓰˍ ꓟ ꓟꓸ ꓟꓲ ꓔꓯ ꓟꓳꓸ ꓢꓳ ꓠꓲꓹ ꓫꓵˍ ꓠꓲꓹ ꓠꓴ ꓟ ꓫꓬꓹ ꓧꓪ ꓐꓴ ꓮ ꓡꓲ ꓔ ꓐꓯ ꓕ ꓠꓽ ꓠꓲ ꓠꓲꓹ ꓟꓲ ꓟꓲ ꓠꓯ ꓕꓱ ꓟ ꓗꓪ ꓛꓵꓽ ꓓꓯ ꓙꓳ ꓐꓱ ꓫꓵꓽ ꓟꓽ ꓑ ꓙꓽ ꓠꓬꓲ ꓐꓯ ꓟꓽ ꓘꓪ ꓥ ꓟꓲ ꓗꓽ ꓔ ꓓꓴ ꓬꓲ ꓫꓵꓽ ꓬꓲ ꓙꓰ ꓗꓪ ꓐꓰ ꓟꓶ ꓥ꓿ ꓪꓴꓸ ꓡꓰ ꓟꓴꓽ ꓗꓪ ꓗꓪ ꓓꓯ ꓬꓲ ꓕꓽ ꓙ ꓖꓴ ꓟ ꓗꓪ ꓡꓳꓸ ꓢꓲ ꓠꓲ ꓓꓯ ꓟꓽ ꓓꓵꓽ ꓬꓲ ꓝꓲ ꓡꓳꓹ ꓫꓵꓽ ꓖꓶ ꓮꓽ ꓘꓶꓸ ꓙꓳˍ ꓫꓬꓹ ꓙꓲ ꓐꓳ꓿ ꓮ ꓕꓽ ꓕꓲ ꓧꓪꓹ ꓙꓳˍ ꓕꓽ ꓠꓽ ꓠꓲ ꓮ ꓡꓲ ꓔ ꓐꓯ ꓕꓽ ꓞꓳ ꓟꓳꓽ ꓕꓲ ꓣꓳ ꓟ ꓮ ꓡꓲ ꓗꓷ ꓬꓰ ꓥ ꓐꓯ ꓕꓯ ꓬꓲ ꓟꓲ ꓠꓯ ꓗꓪ ꓟ ꓟꓲ ꓠꓯ ꓗꓪ ꓔꓬ ꓕꓯ ꓠꓯꓸ ꓖꓯ ꓮ ꓢꓴ ꓠꓲ ꓚ ꓟꓸ ꓪꓴꓽ ꓡꓳ ꓫꓬꓼ ꓥ ꓟꓴ ꓥ ꓠꓲ ꓥ ꓟꓽ ꓢꓷꓸ ꓔ ꓥ꓿ ꓮ ꓟꓶ ꓪꓴꓸ ꓕꓽ ꓠꓽ ꓠꓲ ꓪꓴꓸ ꓡꓰ ꓗꓷ ꓣꓳ ꓙꓳ ꓬꓲ ꓐꓱ ꓘꓴꓽ ꓟ ꓗꓪ ꓠꓽ ꓠꓲ ꓮꓸ ꓠꓬꓲꓽ ꓟ ꓕꓲ ꓠꓬꓲ ꓕꓲ ꓠꓬꓲ ꓪꓴꓸ ꓡꓰ ꓓꓵꓽ ꓡ ꓕꓽ ꓠꓯ ꓐꓱ ꓘꓶꓽ ꓕꓴ ꓢꓲ ꓢ ꓞꓲꓼ ꓟꓽ ꓚꓰꓼ ꓪꓴꓸ ꓡꓰ ꓓꓵꓽ ꓡ ꓕꓽ ꓮꓸ ꓠꓬꓲꓽ ꓜꓽ ꓜꓽ ꓕꓲ ꓟ ꓟ ꓔꓯ ꓠꓲ ꓖꓼ ꓟꓽ ꓫꓵꓸ ꓫꓵꓸ ꓠꓽ ꓠꓲ ꓟꓽ ꓡꓳꓸ ꓙꓳ꓿ ꓪꓴꓸ ꓡꓰ ꓡ ꓐꓯ ꓗꓷ ꓚꓳꓹ ꓔ ꓟꓳ ꓛꓴ ꓕꓲ ꓡꓳ ꓡꓳ ꓗꓷ ꓟꓽ ꓥ ꓠꓲ ꓒ ꓦꓵ ꓡ ꓓꓴ ꓮꓸ ꓠꓬꓲꓽ ꓜꓽ ꓜꓽ ꓟ ꓠꓽ ꓠꓲ ꓒꓱ ꓪꓴꓸ ꓗꓪ ꓫꓵꓻ ꓢꓯꓸ ꓮ ꓡꓲ ꓬꓰ ꓟꓽ ꓙꓵ ꓫꓬ ꓠꓲ ꓬꓲ ꓐꓱ ꓘꓴꓽ ꓚꓬꓹ ꓐꓯ ꓠꓬꓹ ꓡ ꓪ꓿ ꓮ ꓐꓯ ꓬꓲ ꓟ ꓟ ꓔꓯ ꓖꓼ ꓔꓲꓸ ꓩꓴ ꓢꓲ ꓠꓲ ꓬꓲ ꓜꓽ ꓟ ꓔꓯ ꓕꓲ ꓕꓳ ꓥꓪ ꓢꓲ ꓔꓴ ꓩꓴ ꓐꓷˍ ꓙꓳ꓿ ꓪꓴꓸ ꓔ ꓠꓽ ꓠꓲ ꓦꓯꓸ ꓠꓯ ꓪ ꓠꓬ ꓪꓴꓸ ꓣꓳ ꓟ ꓮꓽ ꓡ ꓫꓵꓻ ꓡ ꓓꓴ ꓬꓰ ꓕꓽ ꓠꓽ ꓠꓲ ꓮ ꓡꓲ ꓖꓶ ꓠꓬꓲ ꓑꓳꓸ ꓓꓵꓽ ꓬꓰ ꓟꓽ ꓓ ꓙꓳ꓿ ꓮꓸ ꓠꓬꓲ ꓒ ꓟ ꓠꓲ ꓜꓽ ꓖꓴ ꓡꓯꓸ ꓡꓯꓼ ꓐꓴ ꓔꓲ ꓑꓶꓸ ꓗ ꓐꓷ ꓢꓲ ꓠꓲ ꓩꓴꓽ ꓞꓽ ꓩꓴꓽ ꓗ ꓓꓳ ꓡꓳ ꓢꓲ ꓠꓲ ꓮ ꓡꓲ ꓡꓰ ꓓꓵꓽ ꓙꓰ ꓪ ꓟꓽ ꓓ ꓙꓳ ꓙꓳ꓿ ꓬꓲ ꓒꓲꓼ ꓟ ꓗꓪ ꓐꓯ ꓛꓲ ꓛꓲ ꓪ ꓪꓴꓸ ꓡꓰ ꓡ ꓐꓯ ꓖꓶ ꓠꓲ ꓮ ꓡꓲ ꓓꓵꓽ ꓬꓰ ꓟꓽ ꓓ ꓙꓳ꓿ ꓪꓴꓸ ꓕꓽ ꓠꓽ ꓠꓲ ꓮꓸ ꓫꓵ ꓑꓶꓸ ꓓꓴ ꓥ ꓔꓯ ꓠꓽ ꓠꓲ ꓮꓸ ꓠꓬꓲ ꓡ ꓐꓴ ꓟ ꓕꓲ ꓔꓲ ꓔꓲ ꓗꓽ ꓓꓳ ꓟꓴ ꓐꓯ ꓖꓶ ꓕꓽ ꓠꓽ ꓠꓲ ꓘꓴ ꓢꓯꓼ ꓕꓲ ꓟ ꓡꓰ ꓠꓴ ꓡꓽ ꓬꓰ ꓢꓲ ꓠꓲ ꓮꓸ ꓠꓬꓲ ꓢꓲ ꓒꓽ ꓔꓯ ꓛ ꓖꓴ ꓬꓲ ꓬꓰ꓿ ꓮꓸ ꓠꓬꓲ ꓢꓲ ꓒꓽ ꓟ ꓮꓸ ꓠꓬꓲ ꓤ ꓤ ꓟ ꓕꓲ ꓟ ꓟ ꓠꓽ ꓠꓲ ꓕꓲ ꓠꓬꓲ ꓗꓸ ꓠꓯꓸ ꓕꓲ ꓠꓬꓲ ꓪꓴꓽ ꓡ ꓢꓲ ꓠꓴ ꓔꓯ ꓳꓸ ꓟ ꓡꓰ ꓠꓴ ꓠꓽ ꓠꓲ ꓗꓳꓸ ꓑꓳꓸ ꓓꓵꓽ ꓬꓰ ꓟꓽ ꓓꓳ ꓫꓵꓽ ꓥ ꓗꓽ ꓔ ꓓꓴ ꓐꓯ ꓓꓴ ꓟ ꓠꓽ ꓠꓲ ꓕꓲ ꓡꓰ ꓣꓳ ꓫꓬ ꓳꓸ ꓟ ꓑꓶꓸ ꓓꓴ ꓠꓲ ꓠꓲꓹ ꓞ ꓡꓽ ꓬꓰ ꓢꓲ ꓠꓲ ꓖꓶ ꓬꓯꓼ ꓬꓰ ꓐꓯ ꓚꓰꓼ ꓙꓳ꓿ ꓪ ꓔ ꓠꓽ ꓠꓲ ꓳꓸ ꓣꓳ ꓟ ꓠꓽ ꓠꓲ ꓕꓲ ꓕꓳ ꓬꓲ ꓦ ꓟ ꓓꓵꓽ ꓡ ꓡ ꓕ ꓠꓽ ꓠꓲ ꓟꓶ ꓥ꓿ ꓮ ꓠꓯ ꓬꓲ ꓣꓳ ꓟ ꓖꓶ ꓔꓶ ꓔꓶ ꓔꓲ ꓟꓸ ꓪꓴꓽ ꓩꓴ ꓡ ꓬꓲ ꓖꓶ ꓜꓽ ꓜꓲꓼ ꓠꓬ ꓥꓳ ꓢꓯ ꓮꓸ ꓠꓬꓲ ꓟ ꓔꓯ ꓬꓲ ꓢꓰꓼ ꓖꓶ ꓓꓴ ꓛ ꓖꓴ ꓬꓲ ꓪꓽ ꓪꓽ ꓫꓬ ꓠꓲ ꓥ ꓖꓼ ꓟꓽ ꓫꓱ ꓫꓱ ꓖꓶ ꓢꓰꓼ ꓫꓱ ꓟꓽ ꓥ ꓔꓱꓹ ꓫꓬ ꓠꓲ ꓪꓴꓸ ꓐꓯ ꓠꓽ ꓠꓲ ꓮꓸ ꓔꓲ ꓘꓴ ꓬꓰ ꓥ ꓔꓯ ꓚꓪ ꓘꓹ ꓓꓳ ꓠꓬ ꓢꓴ ꓟ ꓐꓯ ꓢꓲ ꓬꓲ ꓟꓲ ꓖꓶ ꓕꓲ ꓕꓳ ꓐꓯ ꓢꓲ ꓪꓴꓸ ꓡꓰ ꓘꓴ ꓡ ꓕꓽ ꓠꓽ ꓠꓲ ꓛ ꓖꓴ ꓬꓲ ꓕꓽ ꓮ ꓥ ꓠꓴ ꓔꓯ ꓮꓸ ꓫꓵ ꓖꓶ ꓟꓽ ꓙꓽ ꓟꓶ ꓠꓬ ꓡꓲ ꓖꓯ ꓠꓴ ꓠꓲ ꓢꓰꓼ ꓗꓷ ꓖꓶ ꓟꓽ ꓙꓽ ꓟꓶ ꓥ ꓠꓽ ꓠꓲ ꓮꓸ ꓠꓬꓲ ꓔꓯ ꓖ ꓟꓲ ꓟꓲ ꓖꓴ ꓡꓲ ꓖꓯ ꓐꓯ ꓙꓳ ꓖꓽ ꓖꓶ ꓠ ꓡꓳ ꓠꓯ ꓖꓽ ꓖꓶ ꓠ ꓡꓳ ꓕꓲ ꓐꓯ ꓡ ꓕꓽ ꓠꓲ ꓳꓸ ꓡꓯꓼ ꓔꓲ ꓫꓵꓻ ꓚꓬ ꓐꓴ ꓙꓳ ꓠꓲ ꓠꓴ ꓟ ꓫꓬꓹ ꓧꓪ ꓐꓴ ꓟꓲ ꓠꓯ ꓗꓪ ꓠꓽ ꓠꓲ ꓛꓵꓽ ꓓꓯ ꓙꓰ ꓠꓹ ꓟ ꓐꓱ ꓪ ꓗꓽ ꓔ ꓓꓴ ꓕꓲ ꓡꓲ ꓔꓳꓹ ꓜꓳꓽ ꓔꓯ ꓓꓴꓽ ꓙꓽ ꓠꓬꓲ ꓕꓽ ꓠꓽ ꓠꓲ ꓠꓴ ꓟ ꓫꓬꓹ ꓧꓪ ꓐꓴ ꓠꓲ ꓟꓲ ꓛꓵꓽ ꓓꓯ ꓙꓰ ꓟ ꓕꓱ ꓟ ꓘꓴꓽ ꓠꓯꓸ ꓪ ꓣꓳ ꓜꓴ ꓟ ꓔꓲ ꓗꓽ ꓔ ꓓꓴ ꓟꓽ ꓜꓳ ꓠꓹ ꓟ ꓐꓱ ꓶ ꓮ ꓟꓶ ꓡꓰ ꓔꓲ ꓮꓽ ꓘꓶꓸ ꓬꓰ ꓠ ꓔꓳꓸ ꓫꓬꓼ ꓐꓷˍ ꓥ ꓐꓯ ꓓꓴ ꓟ ꓔꓯ ꓥ ꓕꓲ ꓓꓵꓽ ꓙꓽ ꓟꓶ ꓬꓰ ꓪ꓿ ꓳꓸ ꓟ ꓑꓶꓸ ꓓꓴ ꓠꓲ ꓮ ꓡꓲ ꓐꓯ ꓐꓯ ꓕꓽ ꓠꓽ ꓠꓲ ꓟꓶ ꓥ ꓢꓲ ꓒꓽ ꓬꓲ ꓚꓲ ꓛꓬ ꓘꓴ ꓢꓯꓼ ꓓꓽ ꓟ ꓡꓰ ꓕꓵꓼ ꓪꓽ ꓖꓶ ꓢꓲ ꓠꓬꓲ ꓟꓴꓽ ꓗꓪ ꓝꓲ ꓓꓴ ꓓꓽ ꓟ ꓘꓴ ꓠꓬꓲ ꓪꓴ-ꓢ ꓬꓲ ꓐꓽ ꓡ ꓟꓶ ꓠꓬꓲ ꓟꓴꓽ ꓗꓪ ꓗꓪ ꓐꓰ ꓬꓯꓼ ꓡ ꓥꓳ꓿ ꓕꓱ ꓡꓱ ꓐꓱ ꓫꓬꓼ ꓐꓷ ꓛꓵꓽ ꓓꓯ ꓙꓰˍ ꓟ ꓦꓬꓼ ꓠꓬꓲ ꓗꓪ ꓕꓱ ꓡꓱ ꓐꓱ ꓫꓬꓼ ꓐꓷ꓿ ꓪꓴꓸ ꓟ ꓑꓶꓸ ꓓꓴ ꓠꓲ ꓕꓲ ꓐꓱ ꓠꓽ ꓠꓲ ꓮ ꓡꓲ ꓑ ꓙꓽ ꓐꓯ ꓔ ꓠꓽ ꓟꓴꓽ ꓖꓴ ꓑꓱꓹ ꓟ ꓢꓯꓼ ꓑ ꓙꓽ ꓡ ꓙꓳ ꓐꓯˍ ꓖꓳ ꓡꓱ ꓥ ꓟꓲ ꓠꓲꓹ ꓠꓵ ꓟ ꓫꓬꓹ ꓧꓪ ꓪꓴ ꓠꓲꓹ ꓟꓲ ꓣꓳ ꓮꓽ ꓙꓵ ꓠꓽ ꓠꓲ ꓢꓲ ꓒꓽ ꓐꓽ ꓡ ꓟꓶ ꓢꓯꓼ ꓐꓰ ꓘꓴ ꓢꓯꓼ ꓔꓯ ꓑ ꓙꓽ ꓥꓳ ꓐꓯ ꓓꓴ ꓟ ꓥ ꓖꓶ ꓓꓵꓽ ꓙ ꓞꓰꓹ ꓥꓳ꓿ ꓳꓸ ꓟ ꓑꓶꓸ ꓓꓴ ꓣꓳ ꓕꓲ ꓟ ꓘꓴ ꓠꓯꓸ ꓪ ꓠꓬꓲ ꓗꓴꓸ ꓚ ꓟ ꓘꓴ ꓠꓯꓸ ꓪ ꓣꓳ ꓙꓽ ꓖꓶ ꓠꓹ ꓟ ꓡꓰ ꓐꓷ꓿ ꓮ ꓡꓲ ꓬꓲ ꓕꓽ ꓢꓲ ꓠꓲ ꓥ ꓢꓲ ꓒꓽ ꓡꓰ ꓛꓵꓽ ꓓꓯ ꓙꓰ ꓟ ꓘꓴ ꓠꓯꓸ ꓪ ꓥꓪ ꓐꓯ ꓡ ꓠ ꓔ ꓐꓷ ꓐꓯ ꓓꓳ ꓟ ꓕꓱ ꓟ ꓔꓯ ꓡꓰ ꓪꓴꓸ ꓡꓰ ꓓꓵꓽ ꓙꓽ ꓠꓬꓲ ꓠ ꓔꓳꓸ ꓫꓬꓼ ꓐꓷ ꓐꓯ ꓟ ꓕꓱ ꓡꓰ ꓥꓳ꓿ ꓪ ꓕꓽ ꓧꓶꓸ ꓕꓯ ꓫꓵꓻ ꓢꓴ ꓧꓶꓸ ꓙꓬ ꓢꓯꓸ ꓬꓲ ꓡ ꓙꓳ ꓚꓽ ꓚꓽ ꓔꓲ ꓥꓳ ꓠꓯ ꓟꓶ ꓥ ꓬꓲ ꓪꓽ ꓠꓲ ꓧꓶꓸ ꓕꓯ ꓟꓽ ꓢꓯꓸ ꓬꓲ ꓡ ꓕꓽ ꓖꓯ ꓣꓳ ꓖꓯ ꓗꓸ ꓠꓯꓸ ꓢꓲ ꓕꓱ ꓡꓰ ꓠꓬ ꓢꓶꓽ ꓟꓳꓻ ꓟꓳꓻ ꓖꓶ ꓟꓽ ꓛꓵꓽ ꓓꓯ ꓡ ꓐꓯ ꓥꓳ ꓢꓯꓼ ꓥꓳ ꓡꓰ꓿ ꓳꓸ ꓟ ꓡꓰ ꓐꓰ ꓕꓲ ꓡꓯ ꓫꓵꓻ ꓢꓴ ꓧꓶꓸ ꓕꓯ ꓢꓯꓸ ꓡ ꓢꓲ ꓢꓯꓸ ꓔꓬ ꓢꓲ ꓔꓲ ꓬꓰ ꓢꓴ ꓣꓳ ꓠꓽ ꓠꓲ ꓟꓵꓽ ꓪꓴꓽ ꓗꓪ ꓢꓲ ꓒꓽ ꓐꓰ ꓙꓵꓻ ꓡꓯꓽ ꓘꓳ ꓥꓳ ꓙꓳ꓿ ꓮ ꓟꓲ꓿ ꓪꓴ-ꓢ ꓐꓰ ꓙꓵꓻ ꓡꓯꓽ ꓘꓳ ꓢꓲ ꓒꓽ ꓐꓰ ꓙꓵꓻ ꓡꓯꓽ ꓘꓳ ꓟꓶ ꓠꓹ ꓟ ꓐꓱ ꓶ ꓠꓬ ꓠꓲꓸ ꓟꓲ ꓠꓴ ꓕꓱ ꓗꓪ ꓗꓽ ꓔ ꓓꓴ ꓟꓽ ꓙꓳ ꓠꓹ ꓟ ꓐꓱ ꓶ ꓡꓯ ꓠꓴ ꓙꓽ ꓖꓶˍ ꓠ ꓔꓳꓸ ꓫꓵ ꓠꓲꓹ ꓠꓴ ꓟ ꓫꓬꓹ ꓧꓪ ꓪꓴꓽ ꓕꓲ ꓐꓯ ꓠꓲꓹ ꓫꓵˍ ꓥ꓿ ꓗꓽ ꓔ ꓓꓴ ꓟꓽ ꓙꓳ ꓠꓹ ꓟ ꓐꓱ ꓶ ꓐꓰ ꓛꓲ ꓕꓲ ꓓꓴ ꓟꓽ ꓙꓳ ꓠꓹ ꓟ ꓐꓱ ꓶ ꓣꓳ ꓐꓴ ꓔꓯ ꓡꓳ ꓐꓴ ꓤꓶꓻ ꓦꓬꓼ ꓠꓬꓲ ꓕꓱ ꓟ ꓘꓴꓽ ꓠꓯꓸꓼ ꓗꓪ ꓡꓯꓽ ꓫꓵ ꓡꓯꓽ ꓫꓵ ꓕꓲ ꓓꓵꓽ ꓙꓽ ꓢꓲ ꓙꓰ ꓠ ꓔꓳꓸ ꓫꓬꓼ ꓐꓷ꓿ ꓳ ꓟꓽ ꓑꓶꓸ ꓓꓴ ꓠꓲ ꓮꓽ ꓟꓲ ꓫꓵꓻ ꓟꓲ ꓕꓽ ꓫꓵꓻ ꓢꓴ ꓮꓸ ꓟꓲ ꓐꓳ ꓠꓯ ꓥ ꓫꓵꓻ ꓦꓬꓼ ꓐꓲ ꓡꓰ ꓢꓲ ꓪꓽ ꓘꓴ ꓜꓲ ꓓꓴ ꓕꓲ ꓟ ꓟ ꓗꓪ ꓟꓸ ꓟ ꓠꓴ ꓔꓲ ꓟꓸ ꓟꓲ ꓫꓬꓼ ꓖꓶ ꓡꓯ ꓟꓽ ꓥ ꓐꓱ ꓫꓬꓼ ꓠꓲ ꓥ ꓠꓲ ꓐꓯ ꓖꓴ ꓮꓸ ꓬꓽ ꓟꓳ ꓕꓲ ꓣꓳ ꓟ ꓫꓵꓻ ꓓꓴ ꓠꓲ ꓥ ꓠꓲ ꓘꓪ ꓫꓵˍ ꓡꓳ꓿ ꓠꓴ ꓪꓽ ꓠꓽ ꓠꓲ ꓠꓲ ꓘꓪ ꓫꓵ ꓟꓽ ꓫꓵˍ ꓥ ꓟꓽ ꓢꓷꓸ ꓔ꓿ ꓪꓴꓸ ꓡꓰ ꓡ ꓐꓯ ꓥ ꓐꓱ ꓶ ꓠꓽ ꓠꓲ ꓠꓲ ꓘꓪ ꓫꓵˍ ꓥ꓿ ꓛꓵꓽ ꓓꓯ ꓙꓰˍ ꓟ ꓘꓴꓽ ꓠꓯꓸꓼ ꓪ ꓬꓲ ꓔꓯ ꓗꓽ ꓔ ꓟꓽ ꓓꓴ ꓟꓽ ꓙꓳ ꓡꓰ ꓐꓷ꓿ ꓖꓳ ꓟ ꓑꓶꓸ ꓓꓴ ꓬꓲ ꓠꓽ ꓠꓲ ꓟꓵꓽ ꓟꓲ ꓠꓯ ꓗꓪ ꓟ ꓟꓵꓽ ꓡꓰ ꓬꓰ ꓡꓳꓹ ꓬꓰ ꓕꓲ ꓖꓼ ꓠꓬꓲ ꓡꓰ ꓗꓽ ꓔ ꓓꓴ ꓟꓽ ꓙꓳ ꓖꓰ ꓟ ꓑꓶꓸ ꓓꓴ ꓬꓲ ꓐꓱ ꓶ ꓠꓽ ꓠꓲ ꓥ ꓘꓶꓸ ꓗꓹ ꓛꓲ ꓙ ꓥ꓿ ꓦꓯꓸ ꓠꓯ ꓪ ꓠꓬꓲ ꓔ ꓠꓽ ꓠꓲ ꓣꓳ ꓢꓯꓸ ꓔꓬ ꓢꓰꓽ ꓢꓴ ꓟ ꓠꓽ ꓬꓲ ꓠꓲ ꓧꓶꓸ ꓙꓬ ꓢꓯꓸ ꓬꓲꓼ ꓡ ꓢꓲ ꓬꓲ ꓖꓰ ꓕꓽ ꓢꓲ ꓣꓳ ꓠꓽ ꓟꓵꓽ ꓪꓴꓽ ꓗꓪ ꓢꓲ ꓒꓽ ꓐꓰ ꓙꓵꓻ ꓡꓯꓽ ꓘꓳ ꓫꓵꓽ ꓥ꓿ ꓪꓴꓸ ꓕꓽ ꓬꓲ ꓐꓰ ꓟꓳꓻ ꓡꓯꓽ ꓘꓳ ꓓꓴ ꓥ ꓟ ꓑꓶꓸ ꓓꓴ ꓠꓲꓹ ꓘꓪ ꓫꓵˍ ꓥ ꓐꓯ ꓠꓲ ꓐꓯ ꓖꓶ ꓕꓽ ꓮ ꓠꓯ ꓟꓸ ꓟ ꓠꓴ ꓠꓲ ꓕꓲ ꓐꓯ ꓡ ꓕꓽ ꓢꓲ ꓥ ꓥ ꓪ ꓡꓰ ꓗꓹ ꓣꓳ ꓐꓯ ꓥ ꓥ ꓪ ꓡꓰ ꓗꓹ ꓣꓳ ꓙꓳ ꓥ꓿ ꓳ ꓟ ꓡꓰ ꓐꓰ ꓕꓲ ꓡꓰ ꓠꓽ ꓠꓲ ꓟꓵꓽ ꓪꓴꓽ ꓗꓪ ꓢꓲ ꓒꓽ ꓐꓰ ꓙꓵꓻ ꓡꓯꓽ ꓘꓳ ꓓꓴ ꓥꓳ ꓐꓯ ꓑꓶꓸ ꓓꓴ ꓥꓪ ꓢꓲ ꓒꓽ ꓔꓯ ꓙꓵꓻ ꓡꓯꓽ ꓘꓳ ꓓꓴ ꓕꓲ ꓑꓹ ꓟ ꓗꓪ ꓠꓴ ꓛꓱꓽ ꓟ ꓮ ꓡꓲ ꓕꓲ ꓜꓴꓻ ꓟ ꓔꓳꓹ ꓜꓳꓽ ꓢꓶꓽ ꓐꓯ ꓠꓴ ꓥ ꓔꓲ ꓡꓲ ꓓꓵꓽ ꓙꓽ ꓠꓬꓲ ꓠꓬꓹ ꓐꓳ ꓠꓲ ꓠꓴ ꓟ ꓫꓬꓹ ꓧꓪ ꓐꓴ ꓡꓰ꓿ ꓮ ꓔ ꓐꓯ ꓠꓽ ꓠꓲ ꓥ ꓠꓽ ꓠꓲ ꓙꓲ-ꓢꓴ ꓐꓰ ꓒ ꓙꓵꓻ ꓡꓯꓽ ꓘꓳ ꓟ ꓦꓬꓼ ꓠꓬꓲ ꓗꓪ ꓥ ꓠꓽ ꓪꓴꓸ ꓥ ꓝꓴꓸ ꓬꓰ ꓥ ꓥ ꓠꓲ ꓮ ꓡꓲ ꓗꓷ ꓬꓰ ꓥ ꓐꓯ ꓓꓴ ꓟ ꓔꓯ ꓥ ꓕꓱ ꓡꓱ ꓓꓵꓽ ꓙꓽ ꓠꓬꓲ ꓕꓽ ꓠꓲ ꓟꓵꓽ ꓪꓴꓽ ꓗꓪ ꓢꓲ ꓒꓽ ꓐꓰ ꓙꓵꓻ ꓡꓯꓽ ꓘꓳ ꓠꓹ ꓟ ꓐꓱ ꓶ ꓔꓯ ꓥ ꓘꓶꓸ ꓕꓲ ꓠꓬꓲꓽ ꓦꓬꓼ ꓟ ꓗꓪ ꓓꓵꓽ ꓙꓽ ꓠꓬꓲ ꓔꓬ꓿ ꓮ ꓡꓲ ꓐꓯ ꓢꓲ ꓙꓵꓻ ꓡꓯꓽ ꓘꓳ ꓓꓴ ꓥ ꓢꓶ ꓬꓲ ꓖꓳ ꓡꓱ ꓥꓪ ꓙꓰ ꓠ ꓗꓹ ꓡ ꓢꓴ ꓢꓲ ꓒꓽ ꓔꓯ ꓙꓵꓻ ꓠꓹ ꓟ ꓕꓲ ꓐꓱ ꓕꓱ ꓪ ꓕꓽ ꓠꓽ ꓠꓲ ꓢꓴ ꓢꓲ ꓒꓽ ꓔꓯ ꓙꓵꓻ ꓠꓹ ꓟ ꓐꓱ ꓶ ꓥ ꓠꓽ ꓠꓲ ꓬꓲ ꓖꓪꓽ ꓡꓰ ꓖꓰ ꓠ ꓔ ꓥ ꓐꓯ ꓓꓴ ꓟ ꓔꓯ ꓓꓵꓽ ꓙꓽ ꓗꓷ ꓕꓽ ꓠꓽ ꓠꓲ ꓮ ꓙꓵ ꓥ ꓬꓲ ꓠ ꓔꓳꓸ ꓫꓵꓽ ꓮ ꓟꓬ ꓫꓵꓽ ꓔꓲ ꓙꓳꓽ ꓫꓵꓽ ꓚꓬꓹ ꓟꓴ ꓐꓯ ꓓꓴ ꓟ ꓔꓯ ꓓꓵꓽ ꓙꓽ ꓛꓲ ꓡ ꓔꓯ ꓮ ꓙꓵ ꓟꓳꓽ ꓖꓶ ꓟꓳꓽ ꓚꓬꓹ ꓒꓲꓼ ꓢꓲ ꓠꓲꓹ ꓘꓪ ꓖꓶ ꓫꓵꓽ ꓟꓽ ꓓ ꓕꓲ ꓔꓲ ꓗꓹ ꓬꓲ ꓪ ꓥꓳ ꓡꓰ꓿ ꓳ ꓟ ꓑꓶꓸ ꓓꓴ ꓠꓲ ꓥꓪ ꓢꓲ ꓒꓽ ꓐꓰ ꓥꓪ ꓢꓲ ꓒꓽ ꓠꓯꓸꓼ ꓗꓪ ꓥꓪ ꓔꓯ ꓛꓵꓽ ꓓꓯ ꓙꓰˍ ꓟ ꓦꓬꓼ ꓠꓬꓲ ꓗꓪ ꓥꓪ ꓟꓽ ꓢꓸ ꓔꓳ ꓡꓰ ꓠꓹ ꓟ ꓐꓱ ꓶ ꓠꓬ ꓠꓲꓸ ꓟꓲ ꓥꓪ ꓔꓯ ꓟꓽ ꓜꓰ ꓔꓲ ꓬꓰ ꓠꓹ ꓟ ꓐꓱ ꓶ ꓠꓬ ꓥꓪ ꓜꓽ ꓖꓶ ꓠꓹ ꓟ ꓬꓲ ꓙꓵꓽ ꓛꓸ ꓫꓵꓽ ꓥ ꓐꓷ ꓐꓯˍ ꓟ ꓔꓯ ꓥꓪ ꓓꓵꓽ ꓙꓽ ꓛꓸ꓿ ꓪꓴꓸ ꓕꓽ ꓠꓽ ꓠꓲ ꓛꓵꓽ ꓓꓯ ꓙꓰˍ ꓟ ꓘꓴꓽ ꓠꓯꓸꓼ ꓗꓪ ꓮ ꓡꓲ ꓕꓲ ꓘꓶꓽ ꓟꓸ ꓪꓴꓽ ꓦꓲ ꓡ ꓥ ꓐꓯ ꓕꓽ ꓣꓳ ꓦ ꓞꓲ ꓡꓲ ꓕꓱ ꓕꓲ ꓞꓲ ꓢ ꓞꓲ ꓗꓪ ꓐꓯ ꓕꓯ ꓠꓴ ꓪꓽ ꓕꓽ ꓜꓽ ꓢꓸ ꓟꓽ ꓥ ꓐꓯ ꓪꓴ-ꓢ ꓔꓯ ꓖꓶ ꓙꓱ ꓥꓪ ꓔꓯ ꓖꓶ ꓙꓱ ꓥꓪ ꓐꓹ ꓐ ꓦꓲ ꓗꓪ ꓔꓬ ꓖꓴ ꓮꓽ ꓟꓬꓹ ꓙꓳ ꓫꓬꓼ ꓟꓽ ꓥ꓿ ꓪ ꓑꓶꓸ ꓓꓴ ꓟꓽ ꓜꓳ ꓠꓽ ꓥ ꓠꓴ ꓪꓽ ꓔꓯ ꓧꓶꓸ ꓕꓯ ꓡꓰ ꓐꓯ ꓶ ꓗꓴ ꓫꓬꓼ ꓙꓳˍ ꓟ ꓑꓶꓸ ꓓꓴ ꓥ ꓠꓴ ꓪꓽ ꓔꓯ ꓡ ꓢꓲ ꓠꓲ ꓛꓵꓽ ꓓꓯ ꓙꓰ ꓠꓹ ꓟ ꓐꓱ ꓶ ꓙꓳˍ ꓡꓳ ꓐꓯˍ ꓟ ꓗꓸ ꓢꓲ ꓒꓽ ꓬꓰ-ꓢꓴ ꓡꓰ ꓟꓸ ꓖꓶ ꓔꓲ ꓬꓰ ꓐꓷˍ꓿ ꓳ ꓟꓽ ꓑꓶꓸ ꓓꓴ ꓟꓲ ꓠꓯ ꓕꓱ ꓟ ꓗꓪ ꓠꓽ ꓠꓲ ꓠꓲꓹ ꓫꓸ ꓟꓬ ꓫꓸ ꓓꓴ ꓐꓹ ꓐꓯ ꓖꓴ ꓟꓽ ꓓ ꓠꓲ ꓠꓴ ꓟ ꓫꓬꓹ ꓧꓪ ꓐꓴ ꓦꓲ ꓙꓳˍ ꓖꓶ ꓣꓳ ꓦꓲ ꓟꓽ ꓥ ꓪ ꓡꓰ ꓔꓳꓸ ꓫꓬꓼ ꓐꓷˍ꓿ ꓮꓸ ꓫꓵ ꓪꓴꓸ ꓠꓬ ꓐꓯ ꓠꓬ ꓠꓴ ꓪꓽ ꓕꓽ ꓜꓽ ꓢ ꓣꓳ ꓪꓴ-ꓢ ꓬꓲ ꓔꓬ ꓟ ꓦꓲ ꓐꓯ ꓓꓴ ꓟ ꓢꓲ ꓣꓳ ꓔꓬ ꓟ ꓦꓲ ꓠꓽ ꓠꓲ ꓠꓬꓲ ꓟ ꓐꓹ ꓐ ꓡꓰ ꓜꓽ ꓖꓶ ꓖꓶˍ ꓟ ꓦꓲ ꓗꓪ ꓔꓬ ꓖꓴ ꓙꓳˍ ꓓꓴ ꓟ ꓠꓽ ꓠꓲ ꓮ ꓡꓲ ꓗꓹ ꓥ ꓐꓯ ꓕꓯ ꓮꓽ ꓘꓶꓸ ꓒꓵꓽˍ ꓟ ꓔꓬ ꓖꓴ ꓗꓪ ꓣꓳ ꓐꓴ ꓔꓯ ꓗꓷ ꓔ ꓶˍ ꓐꓷ꓿ ꓮꓽ ꓟꓬꓹ ꓘꓪ ꓗꓪ ꓣꓳ ꓠꓬꓲ ꓖꓴ ꓖꓳ ꓟ ꓔꓯ ꓠꓬꓹ ꓟꓽ ꓗꓴꓸ ꓢꓲ ꓠꓲ ꓪꓴ-ꓢ ꓬꓲ ꓠꓬꓲ ꓖꓴ ꓖꓳ ꓟ ꓣꓳ ꓔꓯ ꓖꓶ ꓔ ꓖꓶ ꓠꓲ ꓔꓬ ꓠꓹ ꓟ ꓐꓱ ꓶ ꓔꓯ ꓔꓬ ꓟꓽ ꓗꓴꓸ ꓢꓲ ꓠꓲ ꓞꓳ ꓙꓳ ꓚꓱꓹ ꓗꓪ ꓪꓴ-ꓢ ꓐꓰ ꓟꓽ ꓧꓳꓽˍ ꓟ ꓡꓯ ꓮꓽ ꓟꓬꓹ ꓘꓪ ꓞꓳ ꓙꓳ ꓪ ꓡꓰˍ꓿ ꓳ ꓡꓰ ꓡ ꓐꓯ ꓖꓶ ꓠꓲ ꓮ ꓡꓲ ꓐꓯ ꓐꓯ ꓛꓲ ꓓꓯ ꓙꓰˍ ꓟ ꓦꓬꓼ ꓠꓬꓲ ꓗꓪ ꓠꓲꓹ ꓟ ꓕꓽ ꓜꓽ ꓫꓸ ꓐꓳ꓿ ꓥꓪ ꓔꓯ ꓙꓱ ꓠꓬꓲ ꓥꓪ ꓐꓹ ꓐ ꓔꓯ ꓙꓱˍ ꓥꓳ ꓐꓯ ꓕꓽ ꓠꓽ ꓠꓲ ꓠꓴ ꓪꓽ ꓠꓽ ꓔꓬ ꓖꓴ ꓖꓳ ꓟ ꓠꓯꓸ ꓪ ꓠꓴ ꓪꓽ ꓔꓯ ꓛꓲ ꓓꓯ ꓖꓶ ꓫꓬ ꓟ ꓐꓯˍ ꓟ ꓑꓶꓸ ꓓꓴ ꓠꓲꓹ ꓘꓪ ꓫꓸ ꓥꓳ ꓡꓰ꓿ ꓖꓳ ꓟ ꓑꓶꓸ ꓓꓴ ꓟꓲ ꓠꓯ ꓗꓪ ꓙꓳˍ ꓠꓴ ꓠꓲ ꓐꓬ ꓡꓰ ꓓꓴ ꓥ꓿ ꓠꓯꓸ ꓟꓲ ꓬꓲ ꓙꓬ ꓙꓵꓽ ꓡꓳ ꓐꓯ ꓕꓽ ꓠꓽ ꓠꓲ ꓠꓴ ꓪꓽ ꓙꓳ ꓥ ꓬꓲ ꓙꓬ ꓙꓵꓽ ꓠꓬꓲˍ ꓟ ꓑꓶꓸ ꓓꓴ ꓠꓲ ꓮꓽ ꓘꓶꓸ ꓠꓲꓹ ꓟ ꓫꓸ ꓔ꓿ ꓢꓴ ꓙꓵꓽˍ ꓓꓴ ꓟ ꓔꓯ ꓟꓳꓻ ꓖꓶ ꓠꓲ ꓮꓸ ꓠꓬꓲ ꓟꓽ ꓞꓲ ꓠꓲꓹ ꓫꓸ ꓟꓬ ꓫꓸ ꓙ ꓗꓹ ꓓꓴ ꓟ ꓟꓽ ꓥ꓿ ꓮ ꓔ ꓐꓯ ꓕꓽ ꓠꓽ ꓠꓲ ꓦꓲ ꓟ ꓠꓴ ꓮ ꓒ ꓙꓵꓽ ꓡꓳ ꓐꓯ ꓕꓽ ꓠꓴ ꓮ ꓡꓯꓼ ꓮ ꓔꓯ ꓫꓵꓽ ꓟꓽ ꓥ ꓐꓷ ꓐꓯ ꓓꓴ ꓟ ꓔꓯ ꓓꓵꓽ ꓙꓽ ꓠꓬꓲ ꓕꓽ ꓠꓽ ꓠꓲ ꓳ ꓟꓲ ꓠꓯ ꓗꓪ ꓟ ꓠꓽ ꓠꓲ ꓐꓬ ꓡꓰ ꓓꓴ ꓥ ꓐꓷˍ꓿ ꓔꓬ ꓖꓴ ꓕꓱ ꓟ ꓠꓽ ꓠꓲ ꓟꓽ ꓜꓰꓽˍ ꓐꓷˍ꓿ ꓥꓪ ꓐꓹ ꓐ ꓡꓰ ꓥꓪ ꓔꓯ ꓛꓵꓽ ꓓꓯ ꓙꓰˍ ꓟ ꓘꓴ ꓠꓯꓸ ꓪ ꓬꓲ ꓐꓰ ꓔꓬ ꓪ ꓠꓹ ꓟ ꓐꓱ ꓶ ꓠꓲꓸ ꓟꓲ ꓥꓪ ꓖꓳ ꓟ ꓘꓴ ꓠꓯꓸ ꓪ ꓓꓵꓽ ꓙꓰ ꓠꓹ ꓟ ꓐꓱ ꓶ ꓮꓽ ꓘꓶꓸ ꓢꓯꓼ ꓕꓵꓼ ꓠ ꓔ ꓐꓷ ꓐꓯˍ ꓟ ꓖꓳ ꓕꓲ ꓙꓵꓽ ꓔꓯ ꓥꓪ ꓕꓱ ꓡꓱ ꓓꓵꓽ ꓙꓽ ꓟꓶˍ ꓠꓲ ꓠꓴ ꓟ ꓫꓬꓹ ꓧꓪ ꓐꓴ꓿ ꓖꓳ ꓟ ꓑꓶꓸ ꓓꓴ ꓐꓯ ꓘꓶ ꓕꓱ ꓟ ꓡꓰ ꓬꓲꓻ ꓙꓬ ꓙꓵꓽ ꓡꓳ ꓙꓳ ꓐꓯ ꓕꓽ ꓮꓽ ꓘꓶꓸ ꓠꓲꓹ ꓟ ꓘꓴ ꓠꓯꓸ ꓪ ꓠꓬꓲꓸ ꓞꓹ ꓟ ꓑꓶꓸ ꓓꓴ ꓥ ꓕꓱ ꓕꓲ ꓘꓶꓽ ꓔꓯ ꓡꓯꓼ ꓫꓵ ꓢꓯꓼ ꓖꓶ ꓠꓲꓹ ꓫꓵˍ ꓡꓳ ꓟ ꓥ ꓪ꓿ ꓟ-ꓕꓲ 24 ꓕꓱ 36 ꓝꓲ ꓗꓪ ꓐꓯ ꓕꓯ ꓖꓳ ꓕꓲ ꓠꓬꓲ ꓐꓰ ꓖꓳ ꓕꓲ ꓙꓵꓹ ꓔꓯ ꓮꓽ ꓟ ꓟꓲ ꓟꓽ ꓢꓷꓸ ꓟꓽ ꓟꓳꓻ ꓗꓪ ꓝꓲ ꓓꓴ ꓐꓴˍ ꓟꓲ ꓟꓽ ꓢꓷꓸ ꓙꓳ꓿ ꓮ ꓐꓲ ꓖꓶ ꓟꓽ ꓢꓷꓸ ꓮꓽ ꓐ ꓡꓰ ꓢꓷꓸˍ ꓥ ꓕꓱ ꓡꓱ ꓐꓯˍ꓿ ꓣꓳ ꓔꓯ ꓛꓵꓽ ꓓꓯ ꓙꓰˍ ꓟ ꓦꓬꓼ ꓠꓬꓲ ꓕꓱ ꓟ ꓠꓯꓸ ꓮꓽ ꓟ ꓡꓰ ꓟꓽ ꓢꓷꓸ ꓙꓳ ꓐꓳ ꓠꓲꓹ ꓠꓴ ꓟ ꓫꓬꓹ ꓧꓪ ꓐꓴ꓿ ꓠꓲꓸ ꓐꓰ ꓣꓳ ꓙꓲ-ꓢꓴ ꓢꓲ ꓤ ꓐꓴ ꓬꓲꓼ ꓟꓶ ꓔꓬ ꓟ ꓕꓲ ꓙꓵꓹ ꓗꓪ ꓡ ꓥꓳ ꓐꓯ ꓥꓳ ꓐꓯ ꓠꓽ ꓠꓲ ꓮ ꓔꓯ ꓡꓰ ꓖꓴ ꓡꓳ ꓟ ꓔꓲ ꓥꓪ ꓪ꓿ ꓮꓽ ꓟꓬꓹ ꓧꓪ ꓐꓯ ꓠꓲ ꓮ ꓟꓶ ꓢ ꓘꓴ ꓔꓯ ꓢꓲ ꓒꓽ ꓬꓰ-ꓢꓴ ꓡ ꓙꓳ꓿ ꓡ ꓞꓳ ꓮꓽ ꓟꓬꓹ ꓐꓯ ꓔꓬ꓿ ꓦꓯꓸ ꓠꓯ ꓪ ꓠꓬꓲ ꓞꓲ ꓠꓲꓹ ꓕꓲ ꓘꓳ ꓟ ꓖꓴ ꓡꓱ ꓙꓳ ꓠꓯꓸ ꓦꓯꓻ ꓡ ꓙꓳ ꓶ ꓐꓯ ꓢꓴ ꓐꓯ ꓖꓴ ꓟꓽ ꓓ꓾ ꓟꓷꓽ ꓠꓷꓹ ꓝꓸ ꓢꓴ ꓐꓯ ꓖꓴ ꓟꓽ ꓓ꓾ ꓥꓪ ꓟꓷꓽ ꓠꓷꓹ ꓝꓸ ꓘꓶꓽ ꓕꓳ ꓟ ꓮꓽ ꓘꓶꓸ ꓠ ꓠꓽ ꓠꓬꓲ ꓔꓬ꓿ ꓪꓴꓸ ꓕꓽ ꓠꓽ ꓠꓲ ꓥ ꓓꓵꓽ ꓙꓽ ꓠꓬꓲ ꓥꓳ ꓐꓯ ꓥꓳ ꓐꓯ ꓠꓽ ꓠꓲ ꓓꓵꓽ ꓙꓽ ꓟꓶ ꓓꓴ ꓢꓷꓸ ꓡꓰ ꓓꓴ ꓒ ꓓꓳ ꓡ ꓥꓳ ꓐꓯ ꓕꓽ ꓗꓹ ꓘꓶꓽ ꓓꓴꓽ ꓗꓪ ꓠꓶꓽ ꓡ ꓠꓬꓳ ꓐꓯ ꓕꓲ ꓖꓼ ꓡꓰ ꓙꓳ꓿ ꓮ ꓟ ꓠꓽ ꓠꓲ ꓮ ꓠꓬ ꓡꓲ ꓟꓶ ꓙꓳˍ ꓐꓯ ꓓꓴ ꓥ ꓟꓽ ꓐꓯ꓾ ꓐꓯ ꓓꓴ ꓟꓽ ꓙꓳˍ꓿ ꓪꓴꓸ ꓡꓲ ꓡ ꓐꓯ ꓖꓶ ꓠꓲ ꓮ ꓡꓲ ꓕꓲ ꓙꓵꓹ ꓗꓪ ꓥ ꓐꓯ ꓓꓴ ꓠꓯ ꓣꓳ ꓟꓽ ꓢꓷꓸ ꓔ ꓐꓯ꓿ ꓐꓹ ꓐ ꓡꓰ ꓢꓷꓸˍ ꓡꓳ ꓐꓯˍ ꓟ ꓑꓶꓸ ꓓꓴ ꓬꓲ ꓙꓵꓻ ꓮ ꓕꓯ ꓛꓲ ꓡ ꓕꓯ ꓖꓳ ꓕꓯ ꓣꓳ ꓐꓴ ꓔꓯ ꓛꓵꓽ ꓓꓯ ꓙꓰ ꓠꓹ ꓟ ꓐꓱ ꓶ ꓥ ꓟ ꓑꓶꓸ ꓓꓴ ꓠꓬꓲ ꓠꓴ ꓥꓪ ꓮ ꓡꓲ ꓕꓲ ꓣꓳ ꓟ ꓥ ꓟꓲ ꓛꓵꓽ ꓓꓯ ꓙꓰ ꓟ ꓖꓳ ꓟ ꓠꓯꓸꓼ ꓗꓪ ꓠꓴ ꓐ ꓟꓽ ꓐ ꓟ ꓡꓯꓹ ꓡꓰ ꓓꓴ ꓙ ꓠꓲ ꓑ ꓓꓵꓽ ꓙ ꓟꓽ ꓛꓳ꓾ ꓮꓸ ꓫꓵ ꓐꓯ ꓟꓽ ꓛꓳ꓿ ꓦꓬꓼ ꓠꓬꓲ ꓐꓲ ꓡ ꓙꓳ꓾ ꓢ ꓠꓯ ꓐꓲ ꓡ ꓪ ꓠꓬꓲ ꓐꓲ ꓡ ꓠꓯ ꓮꓸ ꓫꓵ ꓓꓵꓽ ꓙ ꓟꓶ ꓓꓴ ꓟꓽ ꓙꓳ ꓠꓲ ꓠꓴ ꓟ ꓫꓬꓹ ꓧꓪ ꓐꓴ꓿ ꓖꓳ ꓟ ꓑꓶꓸ ꓓꓴ ꓠꓲ ꓥꓪ ꓕꓲ ꓛꓲ ꓣꓳ ꓟ ꓛꓵꓽ ꓓꓯ ꓙꓰ ꓟ ꓘꓴ ꓠꓯꓸꓼ ꓪ ꓥꓪ ꓮ ꓚꓬ ꓟꓽ ꓚꓬ ꓐ ꓬꓯꓼ ꓟꓽ ꓐ ꓬꓯꓼ ꓐꓯ ꓓꓴ ꓕꓲ ꓕꓲ ꓘꓶꓽ ꓟ ꓡꓰ ꓟꓲ ꓔꓯ ꓟꓲ ꓓꓵꓽ ꓙ ꓙ ꓮ ꓡꓲ ꓟ ꓡꓰ ꓬꓲꓻ ꓙ ꓟꓽ ꓐ ꓡ꓿ ꓟ-ꓕꓲ 24 ꓕꓱ 42 ꓝꓲ ꓗꓪ ꓐꓯ ꓕꓯ ꓖꓳ ꓟ ꓑꓶꓸ ꓓꓴ ꓠꓲ ꓧꓪꓸ ꓛꓲ ꓔꓬ ꓮ ꓡꓲꓳ ꓐꓯ ꓠꓬ ꓠꓴ ꓪꓽ ꓢꓲ ꓒꓽ ꓮ ꓡꓲ ꓕꓲ ꓙꓵꓻ ꓗꓪ ꓡ ꓟ ꓠꓴ ꓪꓽ ꓟꓽ ꓢꓷꓸ ꓟ ꓕꓱ ꓡꓱ ꓐꓯ꓿ ꓳ ꓟ ꓑꓶꓸ ꓓꓴ ꓬꓲ ꓙꓬ ꓙꓵꓻ ꓓꓴ ꓠꓲ ꓣꓳ ꓔꓯ ꓟꓸ ꓪꓽ ꓡ ꓢ ꓟꓽ ꓥ꓿ ꓖꓳ ꓕꓲ ꓦꓬꓼ ꓠꓬꓲ ꓮ ꓡꓲ ꓐꓯ ꓐꓯ ꓕꓽ ꓠꓲ ꓥ ꓕꓲ ꓕꓲ ꓝꓲꓸ ꓟ ꓠꓽ ꓠꓲ ꓕꓲ ꓙꓶꓻ ꓬꓲ ꓙꓶꓻ ꓟ ꓕꓲ ꓠꓬ ꓗꓪ ꓛꓴꓸ ꓟ ꓕꓲ ꓠꓬ ꓗꓪ ꓛꓴꓸ ꓟ ꓐꓯ ꓓꓴ ꓕꓲ ꓡꓰ ꓣꓳ ꓐꓴ ꓔꓯ ꓬꓲꓼ ꓠꓬꓲꓸ ꓖꓶ ꓢꓲ ꓙꓽ ꓖꓶ ꓙꓽ ꓟ ꓥ꓾ ꓙꓽ ꓖꓶ ꓙꓽ ꓟ ꓥ꓿ ꓮ ꓠꓲꓹ ꓕꓽ ꓠꓲ ꓮ ꓬꓲ ꓢ ꓞꓲꓼ ꓮ ꓕꓽ ꓡꓰ ꓕꓲ ꓡꓰ ꓟꓽ ꓙꓵꓽ ꓡ ꓠꓬꓲꓸ ꓫꓵꓽ ꓔꓲ ꓥꓳ ꓫꓬꓼ ꓠꓲ ꓕꓲ ꓠꓬ ꓔ ꓓꓶꓽ ꓟꓽ ꓛꓲ ꓡ ꓓꓴ ꓐꓯ ꓢꓲ ꓠꓲ ꓟꓽ ꓥ ꓡꓳ ꓡꓳ ꓩꓴ ꓦ ꓕꓽ ꓘꓪ ꓮꓽ ꓢꓪꓸ ꓡꓰ ꓮꓽ ꓙꓵ ꓔꓯꓹ ꓖꓴ ꓠꓲꓹ ꓘꓪ ꓫꓵꓸ ꓠꓲ ꓠꓴ ꓟ ꓫꓬꓹ ꓧꓪ ꓐꓴ ꓙꓽ ꓖꓶ ꓠꓹ ꓟ ꓐꓱ ꓢꓴ ꓠꓲ ꓣꓳ ꓔꓯ ꓐꓯ ꓟꓸ ꓪꓴꓽ ꓠꓬꓹ ꓡꓯ꓿ ꓮꓸ ꓙꓬ ꓟ ꓠꓽ ꓕꓲ ꓕꓲ ꓙꓶꓻ ꓟ ꓗꓪ ꓛꓳ ꓕꓲ ꓕꓲ ꓙꓶꓻ ꓗꓪ ꓛꓳ ꓐꓯ ꓠꓽ ꓕꓲ ꓡꓰ ꓕꓲ ꓕꓲ ꓐꓯ ꓟꓸ ꓪꓴꓽ ꓠꓬꓹ ꓐꓯ ꓡꓰ ꓠꓲ ꓠꓻ ꓡꓰ ꓟꓽ ꓠ ꓠꓹ ꓕ ꓖ ꓠꓴ ꓶꓻ ꓤ ꓟ ꓟꓶꓽ ꓣꓳ ꓫꓬ ꓠꓽ ꓣꓳ ꓔꓯ ꓢꓲꓽ ꓒ ꓧꓪ ꓠꓲ ꓬꓲ ꓒꓴ ꓖꓶ ꓡ ꓥꓳ꓿ ꓟꓽ ꓥ ꓐꓯ ꓥꓪ ꓐꓯ ꓖꓴ ꓟꓽ ꓖꓴ ꓠꓴ ꓪꓽ ꓔꓯ ꓥ ꓠꓲ ꓐꓯ ꓪꓽ ꓦ ꓥꓳ ꓠꓯ ꓖꓳ ꓕꓯ ꓡꓰ ꓐꓯ ꓡ ꓓꓴ ꓥꓳ꓿ ꓮ ꓟꓽ ꓑꓶꓸ ꓓꓴ ꓠꓲ ꓟꓽ ꓥ ꓕꓲ ꓒꓯꓹ ꓟꓽ ꓙꓽ ꓪ ꓠꓴ ꓕꓲ ꓟꓽ ꓑꓶꓸ ꓓꓴ ꓠꓯ ꓢꓴ ꓢꓲꓽ ꓒ ꓠꓲ ꓖꓴ ꓡꓳ ꓫꓬ ꓥ꓿ ꓮꓸ ꓫꓵ ꓪꓴꓸ ꓠꓬ ꓐꓯ ꓕꓽ ꓠꓲ ꓖꓯ ꓮꓸ ꓫꓵ ꓖꓪ ꓟꓲ ꓠꓯ ꓟꓲ ꓠꓯ ꓢꓲꓽ ꓒ ꓟꓲꓽ ꓙꓬ ꓗꓪ ꓣꓳ ꓖ ꓬꓲ ꓟꓬ ꓟꓽ ꓙꓳ ꓟ ꓢꓯꓼ ꓪꓴꓸ ꓕꓽ ꓣꓳ ꓔꓯ ꓮ ꓗꓪ ꓟꓽ ꓖꓶ ꓡ ꓥꓳ ꓡꓰ꓿ ꓖꓳ ꓟ ꓡꓰ ꓐꓰ ꓕꓲ ꓡꓰ ꓠꓽ ꓠꓲ ꓠꓲ ꓠꓴ ꓟ ꓫꓬꓹ ꓧꓪ ꓐꓯ ꓠꓲꓹ ꓫꓵ ꓟ ꓕꓯ ꓡꓰ ꓥꓳ꓿ ꓠꓲ ꓟꓯꓼ ꓖꓳ ꓕꓲ ꓠꓬꓲ ꓟ ꓢꓲ ꓒꓽ ꓬꓰ-ꓢꓴ ꓡ ꓟ ꓖꓳ ꓕꓲ ꓠꓬꓲ ꓟ ꓠꓽ ꓠꓲ ꓛꓵꓽ ꓓꓯ ꓙꓰ ꓟ ꓦꓬꓼ ꓠꓬꓲ ꓖꓳ ꓟ ꓠꓽ ꓠꓲ ꓟꓽ ꓢꓷꓸ ꓟꓽ ꓥ ꓮ ꓡꓲ ꓕꓲ ꓙꓱ ꓗꓪ ꓡ ꓐꓯ ꓓꓴ ꓟ ꓐꓯ꓿ ꓖꓳ ꓟ ꓡꓰ ꓐꓰ ꓠꓲꓸ ꓟꓲ ꓣꓳ ꓟꓽ ꓙꓽ ꓖꓶ ꓟ ꓠꓯ ꓮ ꓕꓯ ꓕꓲ ꓐꓽ ꓟ ꓙꓽ ꓖꓶ ꓢꓲ ꓠꓲ ꓬꓲ ꓡ ꓕꓯ ꓠꓴ ꓗꓸ ꓠꓯꓸ ꓫꓬ ꓞꓲ ꓬꓰ ꓕꓯ ꓠꓴ ꓮ ꓡꓲ ꓬꓰ ꓐꓯ꓿ ꓠꓴ ꓧꓪ ꓚꓳ ꓠ ꓗꓷ ꓡꓰ ꓥ ꓠꓲ ꓠꓴ ꓟ ꓫꓬꓹ ꓧꓪ ꓐꓴ꓿ ꓖꓳ ꓟ ꓑꓶꓸ ꓓꓴ ꓠꓲ ꓣꓳ ꓐꓴ ꓠꓲꓸ ꓟꓲ ꓙꓽ ꓖꓶ ꓠꓹ ꓟ ꓬꓲ ꓙꓵꓻ ꓧꓪꓸ ꓛꓲ ꓠꓹ ꓟ ꓬꓲ ꓙꓵꓻ ꓕꓱ ꓟ ꓘꓴ ꓠꓯꓸ ꓪ ꓡꓯꓼ ꓫꓵ ꓙꓽ ꓖꓶ ꓢꓲ ꓠꓬꓲ ꓡꓯꓼ ꓫꓵ ꓙꓰ ꓡꓯ꓿ 43 ꓝꓲ ꓗꓪ ꓚ ꓢ ꓡꓰ ꓐꓯ ꓠꓴ ꓪꓽ ꓠꓴ ꓪꓽ ꓟꓽ ꓢꓷꓸ ꓔ ꓣꓳ ꓘꓴꓽ ꓒ ꓟ ꓠꓽ ꓮ ꓡꓲ ꓕꓲ ꓙꓵꓻ ꓗꓪ ꓘꓴꓽ ꓡ ꓮ ꓡꓲ ꓕꓲ ꓙꓵꓻ ꓗꓪ ꓓꓴꓽ ꓡ ꓐꓯ ꓠꓴ ꓣꓳ ꓟꓽ ꓢꓷꓸ ꓔꓳ ꓫꓬꓼ ꓠꓯ ꓢꓷꓸ ꓔ꓿ ꓢꓲ ꓥꓳ ꓐꓯ ꓥ ꓦꓬꓼ ꓗꓪ ꓘꓴꓽ ꓪ ꓟꓽ ꓓ ꓬꓲ ꓥꓳ ꓡꓰ꓿ ꓖꓳ ꓟ ꓡꓰ ꓐꓰ ꓕꓲ ꓡꓬ ꓥꓳ ꓠꓲ ꓠꓴ ꓟ ꓫꓬꓹ ꓧꓪ ꓐꓴ ꓢꓲ ꓒꓽ ꓡ ꓟ ꓦꓬꓼ ꓠꓬꓲ ꓥ ꓟꓲ ꓞꓳ ꓘꓴꓽ ꓡꓰ ꓐꓰ ꓐꓯ ꓖꓳ ꓡꓱ ꓥ ꓟꓲ ꓙꓲ-ꓢꓴ ꓢꓲ ꓤ ꓐꓴ ꓠꓯꓸꓼ ꓗꓪ ꓠꓬ ꓮ ꓕꓯ ꓥ ꓟꓲ ꓧꓪꓸ ꓛꓲ ꓔꓬ ꓟ ꓑꓶꓸ ꓓꓴ ꓠꓲ ꓞꓳ ꓘꓴꓽ ꓡꓰ ꓐꓰ ꓔꓲ ꓠꓽ ꓠꓲ ꓟꓽ ꓗꓷ ꓡ ꓐꓯ ꓓꓴ ꓥ ꓠꓽ ꓠꓲ ꓕꓲ ꓔꓲ ꓙꓵꓻ ꓕꓶꓻ ꓦ ꓥ ꓠꓲ ꓠꓴ ꓟ ꓫꓬꓹ ꓧꓪ ꓐꓴ ꓡꓲ ꓞꓲ ꓡꓲ ꓝꓲꓸ ꓗꓪ ꓠꓽ ꓠꓲ ꓖꓳ ꓕꓲ ꓠꓬꓲ ꓖꓳ ꓡꓱ ꓠꓬꓲ ꓡꓱ ꓠꓴ ꓪꓽ ꓟꓽ ꓢꓷꓸ ꓟ ꓑꓶꓸ ꓓꓴ ꓙꓽ ꓖꓶ ꓙꓽ ꓥ꓿ ꓞꓳ ꓘꓴꓽ ꓡ ꓟ ꓣꓳ ꓢꓷꓸ ꓐꓯ ꓖꓶ ꓣꓳ ꓮ ꓗꓪ ꓟꓽ ꓟꓶ ꓥꓳ ꓐꓳ ꓙꓲ ꓙꓲ ꓔꓲ ꓥ ꓙꓲ ꓙꓲ ꓔꓲ ꓫꓬꓼ ꓙꓽ ꓥꓳ ꓓꓯ ꓖꓯ ꓪꓴꓸ ꓔ ꓠꓽ ꓠꓲ ꓞꓳ ꓘꓴꓽ ꓘꓴꓽ ꓡ ꓐꓯ ꓓꓴ ꓕꓱ ꓟ ꓠꓽ ꓠꓲ ꓣꓳ ꓔꓶ ꓟꓽ ꓢꓷꓸ ꓔ ꓪꓴꓸ ꓟ ꓑꓶꓸ ꓓꓴ ꓣꓳ ꓕꓲ ꓤ ꓐꓰ ꓫꓬꓼ ꓠꓯ ꓣꓳ ꓕꓲ ꓠ ꓔ ꓥ꓿ ꓮ ꓔ ꓐꓯ ꓔ ꓣꓳ ꓗꓷ ꓞꓳ ꓘꓴꓽ ꓠꓬꓲ ꓠꓴ ꓢꓷꓸ ꓢꓷꓸ ꓡꓰ ꓠꓲ ꓣꓳ ꓡꓯꓼ ꓡꓯꓼ ꓛꓬ ꓪ ꓢꓴ ꓔꓯꓹ ꓡ ꓟꓽ ꓥ꓿ ꓖꓳ ꓟ ꓡꓰ ꓐꓰ ꓕꓲ ꓡꓬ ꓠꓲꓸ ꓟꓲ ꓡ ꓠꓹ ꓟ ꓢꓷꓸ ꓢꓷꓸ ꓥꓳ ꓠꓯ ꓢꓲ ꓒꓽ ꓬꓰ-ꓢꓴ ꓠꓲ ꓢꓷꓸ ꓢꓷꓸ ꓡꓰ ꓣꓳ ꓔꓯ ꓠꓴ ꓪꓽ ꓔꓯ ꓕꓲ ꓠꓬꓲ ꓛꓵꓽ ꓓꓯ ꓬꓰ ꓡ ꓟ ꓥ꓿ ꓧꓪꓸ ꓛꓲꓽ ꓤ ꓐꓴ ꓧꓪꓸ ꓛꓲꓽ ꓤ ꓐꓴ ꓐꓯ ꓢꓲ ꓠꓲ ꓐꓯ ꓖꓶ ꓠꓲ ꓣꓳ ꓟꓽ ꓧꓪꓸ ꓛꓲꓽ ꓛꓲꓽ ꓟꓽ ꓔꓳ ꓔꓳ ꓬꓰ ꓠꓬꓹ ꓐꓯ ꓖꓶ ꓛꓵꓽ ꓓꓯ ꓙꓰ ꓓꓯ ꓠꓴ ꓗꓸ ꓠꓯꓸ ꓞꓲ ꓬꓰ ꓓꓴ ꓟ ꓥ ꓠꓴ ꓬꓰ ꓙ ꓟꓽ ꓐ ꓡ ꓥꓳ ꓡꓰ꓿ ꓮ ꓡꓲ ꓟ ꓡꓰ ꓣꓳ ꓐꓴ ꓔꓯ ꓬꓰ ꓙ ꓟꓽ ꓐ ꓡ ꓕꓲ ꓔꓲ ꓗ ꓡꓳ ꓫꓵꓽ ꓥ ꓐꓯ ꓓꓴ ꓟ ꓕꓲ ꓡꓰ ꓥꓳ꓿ ꓡꓴꓽ ꓘꓹ ꯊꓳ ꓶ 17 ꓕꓱ 34 36 ꓞꓲ ꓗꓪ ꓐꓯ ꓕꓯ ꓥꓪ ꓠꓴ ꓪꓽ ꓔꓯ ꓐꓯ ꓖꓶ ꓠꓬꓲ ꓖꓳ ꓕꓲ ꓦꓬꓼ ꓗꓪ ꓙꓳ ꓬꓲꓼ ꓖꓴ ꓗꓪ ꓡ ꓞꓳ ꓠꓬꓲ ꓣꓳ ꓬꓲꓼ ꓔ ꓠꓬ ꓕꓲ ꓣꓳ ꓔꓯ ꓧꓳꓽ ꓓꓯ ꓬꓲ ꓢꓲ ꓕꓲ ꓣꓳ ꓔꓯ ꓛꓬ ꓦꓲ ꓡ ꓙꓳ꓿ ꓳ ꓟ ꓠꓽ ꓠꓲ ꓣꓳ ꓦꓲ ꓢꓲ ꓒꓽ ꓦꓲ ꓢꓲ ꓟ ꓥ ꓡꓰ ꓟꓽ ꓢꓷ ꓐꓯ ꓠꓴ ꓥ ꓠꓲ ꓕꓲ ꓔꓲ ꓙꓽ ꓟꓶ ꓬꓲ ꓪ꓿ ꓮꓸ ꓫꓵ ꓪꓴꓸ ꓠꓬ ꓐꓯ ꓠꓬꓲ ꓣꓳ ꓬꓲꓼ ꓔ ꓠꓬ ꓐꓯ ꓥꓳ ꓢꓯꓼ ꓕꓲ ꓣꓳ ꓟ ꓔꓯ ꓛꓵꓽ ꓓꓯ ꓬꓰ ꓕꓲ ꓣꓳ ꓟ ꓔꓯ ꓛꓬ ꓦꓲ ꓳ ꓟ ꓡꓰ ꓐꓯ ꓮꓽ ꓟꓬꓹ ꓧꓪ ꓗꓪ ꓥ ꓦꓲ ꓢꓲ ꓒꓽ ꓔꓯ ꓕꓲ ꓐꓯ ꓠꓬ ꓐꓳ꓿ ꓮ ꓞꓳ ꓟꓳꓻ ꓠꓴ ꓖꓶ ꓪꓽ ꓘꓴ ꓟ ꓥ ꓡꓯꓼ ꓶ ꓓꓰ ꓡꓰ ꓙꓵꓻ ꓠꓲꓹ ꓟꓽ ꓙꓳ ꓫꓬ ꓠꓯ ꓦ ꓑꓹ ꓥ ꓓꓯ ꓢꓲ ꓠꓴ ꓜꓲ ꓦꓲ ꓡ ꓗꓴ ꓐꓯ ꓕꓽ ꓬꓲ ꓙꓵꓻ ꓠꓲꓹ ꓔꓯ ꓥ ꓟꓽ ꓢꓷꓸ ꓔ ꓟ ꓥ꓿ ꓥ ꓪꓽ ꓘꓴ ꓓꓴ ꓠꓬ ꓮꓸ ꓔꓲ ꓟꓶ ꓫꓵ ꓬꓰ ꓐꓯ ꓕꓽ ꓬꓲ ꓠ ꓘꓴꓽ ꓝꓴ ꓡꓳ ꓫꓬ꓿ ꓪꓴꓸ ꓔ ꓠꓽ ꓠꓬ ꓮ ꓕꓲ ꓑꓹ ꓟ ꓔꓲ ꓥ ꓓꓯ ꓬꓰ ꓟ ꓠꓴ ꓠ ꓘꓴꓽ ꓝꓴ ꓠꓬ ꓠꓴ ꓗꓸ ꓢ ꓞꓰꓻ ꓡ ꓧꓪꓸ ꓛꓲ ꓠꓴ ꓕꓲ ꓑꓹ ꓖꓶ ꓪꓽ ꓥ ꓘꓴ ꓓꓴ ꓟ ꓖꓶ ꓮ ꓠꓬ ꓧꓶ ꓖꓶ ꓟꓽ ꓥ ꓢꓲ ꓡꓰ ꓕꓲ ꓡꓰ ꓐꓯ ꓢꓲ ꓠꓬꓲ ꓐꓯ ꓪꓴꓽ ꓠ ꓗꓹ ꓣꓳ ꓫꓬ ꓠꓯ ꓪꓴꓸ ꓟ ꓑꓶꓸ ꓓꓴ ꓠꓯ ꓠꓴ ꓪꓽ ꓠꓬꓲ ꓣꓳ ꓬꓲ ꓔ ꓠꓬꓹ ꓔ ꓠꓲ ꓕꓲ ꓣꓳ ꓔꓯ ꓛꓵꓽ ꓓꓯ ꓙꓰ ꓥꓳ ꓕꓲ ꓡꓰ ꓐꓯ ꓠꓲ ꓠꓴ ꓟ ꓫꓬꓹ ꓪ ꓐꓴ꓿ ꓪꓴꓸ ꓐꓯ ꓕꓲ ꓣꓳ ꓠꓬꓹ ꓢꓴ ꓪ ꓔꓯ ꓕꓲ ꓣꓳ ꓔꓲ ꓛꓵꓽ ꓓꓯ ꓡ ꓗꓴ ꓠꓯ ꓥꓳ ꓡꓰ꓿ ꓖꓳ ꓟ ꓡꓰ ꓐꓰ ꓕꓲ ꓡꓰ ꓠꓽ ꓡꓰ ꓐꓯ ꓐꓯ ꓔ ꓠꓲ ꓕꓲ ꓣꓳ ꓠꓬ ꓦ ꓟꓲ ꓗꓪ ꓔꓬ ꓢꓴ ꓡꓰ ꓠꓲ ꓕꓲ ꓣꓳ ꓔꓯ ꓛꓵꓽ ꓕꓲ ꓣꓳ ꓔꓯ ꓛꓬ ꓦꓲ ꓡ ꓙꓳ꓿ ꓖꓳ ꓕꓲ ꓠꓬ ꓛꓵꓽ ꓓꓯ ꓙꓰ ꓟ ꓦꓬꓼ ꓠꓬꓲ ꓗꓪ ꓠꓽ ꓪꓴꓸ ꓡꓲ ꓫꓵꓽ ꓢ ꓐꓷ ꓠꓲ ꓪꓴꓸ ꓟ ꓑꓶꓸ ꓓꓴ ꓠꓴ ꓧꓪꓸ ꓛꓲꓽ ꓟꓽ ꓙ ꓖꓶ ꓟꓽ ꓥ꓿ ꓟꓲ ꓔꓯ ꓟꓲ ꓣꓳ ꓙꓲˍ ꓟ ꓑꓶꓸ ꓓꓴ ꓤ ꓠꓱ ꓪ ꓟꓽ ꓥ꓾ ꓤ ꓠꓱ ꓙꓲˍ ꓟ ꓑꓶꓸ ꓓꓴ ꓣꓳ ꓪ ꓟꓽ ꓥ꓾ ꓣꓳ ꓛꓳꓽ ꓒꓯꓹ ꓙꓲˍ ꓟ ꓑꓶꓸ ꓓꓴ ꓣꓳ ꓪ ꓟꓽ ꓥ꓾ ꓣꓳ ꓦꓲ ꓢꓲ ꓒꓽ ꓙꓲˍ ꓟ ꓑꓶꓸ ꓓꓴ ꓣꓳ ꓪ ꓫꓵꓽ ꓟꓽ ꓥ ꓟ꓿ ꓟꓲ ꓙꓵꓻ ꓠꓲꓹ ꓗꓪ ꓟꓲ ꓢꓲ ꓠꓲ ꓣꓳ ꓐꓴ ꓔꓯ ꓧꓳꓽ ꓡꓳ ꓫꓵꓽ ꓥ ꓟ ꓑꓶꓸ ꓓꓴ ꓠꓲ ꓗꓶꓸ ꓔ ꓬꓰ ꓢꓴ ꓣꓳ ꓗꓷ ꓬꓰ ꓐꓯ ꓡ ꓪꓴꓸ ꓕꓽ ꓪꓴꓸ ꓑ ꓠꓲ ꓧꓪ ꓝꓳ ꓡ ꓗꓷ ꓡ ꓥ꓿ ꓕꓲ ꓪꓴꓸ ꓧꓪ ꓕꓽ ꓠꓲꓹ ꓠꓴ ꓟ ꓫꓬꓹ ꓧꓪ ꓐꓴ ꓕꓲ ꓗꓹ ꓣꓳ ꓦꓲ ꓘꓴꓽ ꓗꓪ ꓣꓳ ꓕꓲ ꓣꓳ ꓔꓱꓹ ꓔꓬ ꓠ ꓗꓹ ꓬꓰ ꓕꓽ ꓠꓴ ꓪꓽ ꓔꓯ ꓠꓲ ꓥ ꓟꓽ ꓢꓲ ꓔ ꓮꓽ ꓕꓲ ꓚꓬꓴ ꓐꓳ ꓐꓯ ꓓꓴ ꓟ ꓠꓯ ꓥꓳ ꓡꓰ ꓕꓲ ꓖꓽ ꓚꓱꓼ ꓡꓰ ꓐꓰ ꓮꓽ ꓕꓲ ꓚꓬꓴ ꓐꓳ ꓗ ꓣꓳ ꓫꓵꓽ ꓦꓬꓼ ꓠꓬꓲ ꓙꓳˍ ꓚꓬꓹ ꓐꓯ ꓢꓯ꓿ ꓪꓴꓸ ꓔ ꓠꓽ ꓠꓲ ꓥ ꓦꓲ ꓢꓲ ꓒꓽ ꓟ ꓐꓯ ꓟꓸ ꓟꓲ ꓟꓸ ꓢꓲ ꓖꓰ ꓪ ꓥ ꓤ ꓠꓴ ꓕꓲ ꓜꓴ ꓟ ꓐꓯ ꓖꓰ ꓖꓴ ꓬꓲ ꓟꓶꓽ ꓗꓪ ꓕꓲ ꓣꓳ ꓗꓹ ꓕꓽ ꓠꓽ ꓠꓬ ꓟꓽ ꓥ ꓔꓴ ꓟꓽ ꓥ ꓖꓰ ꓟꓽ ꓥ ꓮ ꓡꓲ ꓗꓪ ꓖꓰ ꓡꓰ ꓡꓯꓽ ꓡꓯ ꓕꓱ ꓡꓱ ꓔ ꓕꓽ ꓠꓲ ꓮ ꓣꓱꓽ ꓐꓯ ꓢꓲ ꓥ ꓐꓯ ꓘꓶ ꓕꓲ ꓕꓲ ꓟ ꓟ ꓔꓯ ꓥ ꓓꓵꓽ ꓙ ꓛꓬ ꓔ ꓐꓯ ꓕꓽ ꓠꓯ ꓡꓴꓽ ꓘꓹ ꓕꓳ ꓗꓪ ꓐꓯ ꓪ ꓡꓰ ꓕꓲ ꓕꓲ ꓣꓳ ꓔꓯ ꓛꓬ ꓦꓲ ꓢꓲ ꓠꓲ ꓕꓲ ꓣꓳ ꓔꓯ ꓧꓳꓽ ꓬꓰ ꓥꓳ ꓐꓯ ꓓꓴ ꓟ ꓔꓯ ꓙꓽ ꓟꓶ ꓕꓽ ꓠꓽ ꓠꓲ ꓮ ꓣꓱꓽ ꓦꓯꓸ ꓠꓯꓼ ꓪ ꓠꓬꓲ ꓕꓽ ꓣꓳ ꓜꓴꓻ ꓟ ꓔꓯ ꓧꓳꓽ ꓡ ꓕꓽ ꓮ ꓣꓱꓽ ꓥ ꓡꓲ ꓑꓸ ꓕꓲ ꓣꓳ ꓟ ꓞꓰꓻ ꓦꓲ ꓡ ꓥ ꓢꓶ ꓥ ꓜꓽ ꓠꓴ ꓮ ꓡꓲ ꓕꓲ ꓣꓳ ꓟ ꓞꓰꓻ ꓦꓲ ꓡ ꓥ ꓢꓶ ꓐꓯ ꓓꓴ ꓟ ꓔꓯ ꓓꓵꓽ ꓙ ꓠꓬꓲ ꓕꓽ ꓠꓽ ꓬꓲ ꓐꓹ ꓡꓰ ꓟꓽ ꓕꓳ ꓠꓲꓹ ꓠꓴ ꓟ ꓫꓬꓹ ꓧꓪ ꓐꓴ ꓠꓴ ꓪꓽ ꓔꓯ ꓥ ꓟꓽ ꓢꓷꓸ ꓥ ꓥ ꓔꓳꓹ ꓜꓳꓽ ꓓꓴ ꓔꓯ ꓡꓰ ꓐꓯ ꓢꓴ ꓔꓯ ꓐꓯ ꓟꓽ ꓙꓲ ꓮꓸ ꓫꓵ ꓪꓴꓸ ꓠꓬ ꓐꓯ ꓠꓬ ꓤꓲ ꓬꓰ ꓘꓪ ꓧꓳ ꓟꓽ ꓠꓸ ꓥꓳ ꓡꓰ ꓳ ꓟ ꓑꓶꓸ ꓓꓴ ꓠꓲ ꓥ ꓠꓽ ꓠꓲ ꓕꓱ ꓡꓱ ꓓꓵꓽ ꓙꓽ ꓠꓬꓹ ꓥ ꓐꓱ ꓫꓬ ꓠꓯ ꓕꓲ ꓣꓳ ꓔꓯ ꓔꓯꓹ ꓢꓲ ꓕꓲ ꓣꓳ ꓔꓯ ꓛꓬ ꓦꓲ ꓬꓰ ꓕꓱ ꓡꓱ ꓐꓯˍ ꓥꓳ ꓢꓯ꓿ ꓳ ꓟ ꓑꓶꓸ ꓓꓴ ꓠꓲ ꓠꓴ ꓪꓽ ꓕꓲ ꓦꓲ ꓕꓲ ꓡꓱ ꓔꓯ ꓫꓪꓽ ꓧꓪꓽ ꓣꓳ ꓕꓲ ꓟꓽ ꓐꓯˍ ꓥꓳ ꓢꓯ ꓟꓸ ꓟꓲ ꓑꓶ ꓪ ꓥꓳ ꓡꓰ꓿ ꓕꓲ ꓣꓳ ꓔꓯ ꓛꓬ ꓦꓲ ꓕꓲ ꓣꓳ ꓔꓯ ꓧꓳꓽ ꓬꓲ ꓓꓴ ꓥ ꓕꓱ ꓡꓱ ꓐꓯˍ ꓟ ꓑꓶꓸ ꓓꓴ ꓠꓲ ꓟꓲ ꓔꓯ ꓟꓬ ꓟꓶˍ ꓡꓰ ꓙꓽ ꓖꓶˍ ꓙ ꓐꓯ ꓓꓴ ꓟ ꓠꓽ ꓠꓲ ꓡꓯꓼ ꓫꓵ ꓕꓲ ꓔꓲ ꓢꓯꓼ ꓖꓶ ꓠꓬꓲ ꓫꓵ ꓓꓴ ꓟ ꓥ ꓪ꓿ ꓕꓲ ꓪꓽ ꓦ ꓕꓳ ꓡꓲ ꓕꓱ ꓕꓲ ꓝꓲ ꓗꓪ ꓐꓯ ꓕꓯ ꓠꓲꓹ ꓠꓵ ꓢꓴ ꓐꓴ ꓦ ꓥ ꓕ ꓑꓳꓸ ꓔꓯ ꓠꓽ ꓠꓲ ꓕꓽ ꓙꓵ ꓟꓽ ꓥ꓿ ꓦ ꓖꓳ ꓟ ꓠꓽ ꓠꓲ ꓪꓴ-ꓢ ꓗꓪ ꓐꓰ ꓡꓻ ꓟꓽ ꓡ ꓐꓯˍ ꓟ ꓔꓯ ꓤ ꓠꓬꓲ ꓮ ꓡꓲꓳ ꓐꓯ ꓠꓬ ꓟꓲ ꓠꓯ ꓗꓪ ꓟꓽ ꓔꓱꓹˍ ꓟ ꓟꓷꓽ ꓠꓷꓹ ꓝꓸ ꓢꓴ ꓮꓽ ꓟꓬꓹ ꓓꓳ ꓡꓳ ꓕꓱ ꓡꓱ ꓐꓯˍ꓿ ꓳ ꓟ ꓑꓶꓸ ꓓꓴ ꓠꓲ ꓮꓽ ꓢꓳ ꓒ ꓐꓯ ꓡꓰ ꓐꓯꓳ ꓠꓯ ꓢ ꓘꓳꓼ ꓔꓯ ꓢꓲ ꓒꓽ ꓬꓰ-ꓢꓴ ꓡꓳꓹ ꓥ꓿ ꓠꓬꓲ ꓘꓳꓼ ꓕꓽ ꓡꓳꓹ ꓥ ꓐꓯ ꓖꓶ ꓠꓲ ꓖꓳ ꓟ ꓔꓯ ꓠꓴ ꓚ ꓠꓹ ꓟ ꓐꓱ ꓟꓽ ꓥ꓿ ꓫꓴ ꓪꓴꓸ ꓠꓬ ꓐꓯ ꓠꓴ ꓐꓯ ꓘꓶꓽ ꓗꓪ ꓢꓲꓽ ꓫꓬ ꓕꓳ ꓗꓪ ꓙꓳˍ ꓟ ꓐꓯ ꓘꓶꓽ ꓟ ꓔꓯ ꓡꓰ ꓣꓳ ꓐꓴ ꓡꓯꓼ ꓫꓵ ꓵ ꓠꓬꓲ ꓡꓯꓼ ꓫꓵ ꓠ ꓠꓹ ꓠꓬꓲ ꓓꓵꓽ ꓙꓽ ꓠꓬꓲ ꓮꓸ ꓫꓵ ꓪꓴꓸ ꓠꓬ ꓐꓯ ꓠꓬ ꓮꓽ ꓟꓬꓹ ꓧꓪ ꓗꓪ ꓣꓳ ꓐꓴ ꓪꓴ-ꓢ ꓐꓯ ꓘꓶ ꓔꓯ ꓠꓽ ꓠꓲ ꓕꓱ ꓡꓱ ꓠ ꓠꓹ ꓕꓱ ꓡꓱ ꓘꓳ ꓬꓰ ꓕꓱ ꓡꓱ ꓠ ꓠꓹ ꓕꓱ ꓡꓱ ꓘꓳ ꓬꓰ ꓥ ꓡꓰ ꓪꓴꓸ ꓡꓰ ꓔ ꓑ ꓙꓽ ꓡꓳ ꓕꓲ ꓑ ꓟ ꓠꓲ ꓳ ꓥ ꓠꓽ ꓠꓲ ꓕꓱ ꓡꓱ ꓬꓰ ꓠ ꓔ ꓐꓷ ꓥ ꓕꓱ ꓡꓱ ꓙꓽ ꓖꓶ ꓕꓽ ꓢꓲ ꓕꓱ ꓡꓱ ꓗ ꓡꓳ ꓫꓬꓼ ꓐꓷ ꓐꓯ ꓓꓴ ꓟ ꓔꓯ ꓓꓵꓽ ꓙꓽ ꓟꓶ ꓦ ꓑ ꓤ ꓕꓱ ꓗꓪ ꓚꓬꓴ ꓕꓲ ꓖ ꓒꓳꓹ ꓡ ꓔ ꓠꓽ ꓠꓲ ꓪꓴꓸ ꓡꓰ ꓔꓲ ꓙꓬ ꓔꓲ ꓗ ꓣꓳ ꓫꓵꓽ ꓦꓬꓼ ꓠꓬꓲ ꓕꓲ ꓕꓲ ꓜꓳ ꓚꓬ ꓐꓷ ꓪꓴꓸ ꓔ ꓕꓲ ꓧꓪ ꓙꓳ ꓕꓯ ꓞꓳ ꓟꓳꓽ ꓟ ꓕꓲ ꓣꓳ ꓟ ꓠꓽ ꓠꓲ ꓮ ꓡꓲ ꓬꓰ ꓥ ꓐꓯ ꓕꓯ ꓟꓽ ꓥ꓿ ꓬꓲ ꓠꓽ ꓠꓲ ꓮꓽ ꓘꓶꓸ ꓠꓻ ꓚꓰꓹ ꓢꓲ ꓠꓲ ꓟꓽ ꓥ꓿ ꓬꓲ ꓮꓽ ꓘꓶꓸ ꓠꓲꓹ ꓟ ꓘꓴ ꓠꓯꓸꓼ ꓗꓪ ꓬꓲ ꓛꓳꓽ ꓒꓯꓹ ꓕꓲ ꓣꓳ ꓟ ꓔꓯ ꓥꓳ ꓡꓰ ꓮ ꓡꓲ ꓡꓲ ꓖꓼ ꓖꓶ ꓟꓽ ꓓ꓾ ꓮ ꓡꓲ ꓡꓲ ꓖꓼ ꓖꓶ ꓟꓽ ꓓ ꓔꓳꓸ ꓫꓵꓽ ꓤꓶꓻ ꓦꓬꓼ ꓠꓬꓲ ꓔꓯ ꓬꓲ ꓘꓳ ꓣꓴ ꓟꓶ ꓚꓬꓹ ꓙꓳ꓿ ꓪꓴꓸ ꓕꓽ ꓠꓽ ꓠꓲ ꓬꓲ ꓮ ꓡꓲ ꓬꓰ ꓥ ꓐꓯ ꓕꓽ ꓠꓽ ꓠꓲ ꓮ ꓣꓳ ꓪꓴꓸ ꓡꓰ ꓗ ꓡ ꓕꓽ ꓠꓽ ꓠꓲ ꓬꓲ ꓠꓲꓹ ꓟ ꓘꓴ ꓠꓯꓸꓼ ꓗꓪ ꓢ ꓡꓰ ꓓꓴ ꓟꓽ ꓙꓳ꓿ ꓮ ꓕꓽ ꓖꓶ ꓠꓲ ꓬꓲ ꓛꓳꓽ ꓒꓯꓹ ꓖꓴ ꓕꓲ ꓣꓳ ꓟ ꓠꓲ ꓬꓲ ꓔꓯ ꓬꓰ ꓖꓶ ꓡ ꓓꓴ ꓟ ꓔꓯ ꓡꓰ ꓬꓲ ꓠꓲꓹ ꓟ ꓘꓴ ꓠꓯꓸꓼ ꓗꓪ ꓕꓱ ꓡꓰ ꓛꓬ ꓦ ꓔ ꓙꓳ꓿ ꓪꓴꓸ ꓕꓽ ꓠꓽ ꓠꓲ ꓟꓶ ꓥ ꓦꓯꓸ ꓠꓯ ꓡꓲ ꓠꓲ ꓪꓴꓸ ꓓꓵ ꓠ ꓡ ꓪ꓿ ꓦꓯꓸ ꓠꓯ ꓠꓯꓸ ꓐꓯ ꓢꓯꓼ ꓐꓽ ꓬꓰ ꓡ ꓪ꓿ ꓖꓳ ꓟ ꓡꓰ ꓬꓲ ꓮ ꓕꓯ ꓥ ꓟꓲ ꓬꓲ ꓓꓵꓽ ꓙꓽ ꓟꓶ ꓓꓴ ꓠꓽ ꓠꓲ ꓥ ꓔꓯ ꓖꓳ ꓕꓲ ꓣꓳ ꓟ ꓥ ꓔꓯ ꓕꓱ ꓡꓱ ꓬꓰ ꓡꓳ꓿ ꓖꓳ ꓕꓲ ꓣꓳ ꓟ ꓥ ꓔꓯ ꓕꓱ ꓡꓱ ꓐꓯ ꓖꓶ ꓡꓳ ꓐꓯ ꓓꓳ ꓟ ꓔꓯ ꓡꓰ ꓬꓲ ꓠꓲꓹ ꓟ ꓘꓴ ꓠꓯꓸꓼ ꓪ ꓗꓷ ꓔ ꓟ ꓑꓶꓸ ꓓꓴ ꓬꓲ ꓠꓯꓸꓼ ꓗꓪ ꓠꓲꓹ ꓟ ꓢ ꓡꓰ ꓓꓴ ꓟꓽ ꓙꓳ ꓕꓲ ꓞꓲꓼ ꓡꓱꓸ꓿ ꓮ ꓔ ꓠꓽ ꓠꓲ ꓬꓲ ꓮ ꓡꓲ ꓐꓯ ꓐꓯ ꓔ ꓥ ꓕꓲ ꓣꓳ ꓟ ꓔꓯ ꓫꓵꓻ ꓔ ꓓꓶꓽ ꓖꓶ ꓟꓽ ꓖꓼ ꓖꓶ ꓥ꓿ ꓬꓲ ꓥ ꓔꓯ ꓕꓲ ꓐꓯ ꓡ ꓟ ꓑꓶꓸ ꓓꓴ ꓫꓵꓻ ꓔ ꓓꓶꓽ ꓥ ꓟꓽ ꓖꓼ ꓖꓶ꓿ ꓢꓴ ꓮ ꓖ ꓠꓴ ꓔꓯ ꓐꓯ ꓓꓳ ꓕꓽ ꓫꓬꓼ ꓥꓳ ꓢꓯ ꓬꓲ ꓮ ꓡꓲ ꓟꓽ ꓔ ꓠꓬ ꓡꓰ ꓖꓯ꓿ ꓪꓴꓸ ꓔ ꓣꓳ ꓠꓽ ꓠꓲ ꓕꓲ ꓠꓬꓲ ꓑꓶꓸ ꓚ ꓕꓲ ꓠꓬꓲ ꓠꓻ ꓓꓴ ꓪꓴꓸ ꓟ ꓔꓯ ꓬꓲ ꓫꓵꓼ ꓬꓲ ꓫꓵꓼ ꓓꓵꓽ ꓙꓽ ꓢꓲ ꓠꓲ ꓟꓲ ꓡꓲ ꓗꓷ ꓟꓽ ꓓꓳ꓿ ꓪꓴꓸ ꓔ ꓠꓽ ꓠꓲ ꓪꓴꓸ ꓔ ꓗꓸ ꓠꓯꓸ ꓕꓽ ꓠꓽ ꓠꓲ ꓮ ꓡꓲ ꓗ ꓬꓰ ꓥ ꓐꓯ ꓕꓽ ꓞꓳ ꓟꓳꓽ ꓟ ꓕꓱ ꓟ ꓫꓵꓻ ꓡꓳ꓿ ꓫꓵꓻ ꓡ ꓕꓽ ꓠꓽ ꓠꓲ ꓮ ꓡꓲ ꓗ ꓬꓰ ꓥ ꓐꓯ ꓕꓽ ꓠꓽ ꓠꓲ ꓠꓬ ꓟꓴꓽ ꓗꓪ ꓛꓵꓽ ꓓꓯ ꓙꓰ ꓟ ꓘꓴꓽ ꓠꓯꓸꓼ ꓪ ꓚ ꓗꓹ ꓘꓶꓽ ꓒꓲꓽ ꓟ ꓗꓪ ꓛꓲ ꓕꓽ ꓠꓽ ꓠꓲ ꓮ ꓡꓲ ꓟꓽ ꓓꓵꓽ ꓝꓲ ꓡꓳ ꓙꓳ꓿ ꓮ ꓡꓲ ꓡꓲ ꓟꓽ ꓓꓵꓽ ꓝꓲ ꓡ ꓡꓲ ꓟꓽ ꓓꓵꓽ ꓝꓲ ꓡ ꓕꓽ ꓠꓽ ꓠꓲ ꓮ ꓙꓵ ꓥ ꓖꓶ ꓠꓲ ꓥ ꓪꓴ-ꓢ ꓔꓯ ꓥ ꓢꓲ ꓒꓽ ꓔꓯ ꓥ ꓙꓵꓽ ꓥꓳ ꓐꓳ꓿ ꓬꓲ ꓥꓪ ꓐꓱ ꓶ ꓢꓯꓼ ꓟꓬ ꓖꓶ ꓗꓷ ꓓꓴ ꓟ ꓔꓯ ꓥ ꓙꓵꓻ ꓠꓬ ꓥꓪ ꓐꓱ ꓶ ꓫꓵꓻ ꓙ ꓗꓷ ꓥꓪ ꓐꓱ ꓶ ꓢꓯꓸ ꓡꓳ ꓐꓯ ꓓꓴ ꓟ ꓔꓯ ꓥ ꓗꓽ ꓙꓵꓹ ꓫꓵꓽ ꓥ꓿ ꓮꓸ ꓫꓵ ꓑꓶꓸ ꓓꓴ ꓥ ꓖꓳ ꓗꓪ ꓓꓵꓽ ꓬꓰ ꓟꓽ ꓓ ꓥ ꓐꓯ ꓕꓯ ꓠꓴ ꓢꓴ ꓔꓯ ꓟꓽ ꓖꓼ ꓖꓶ ꓓꓴ ꓗꓪ ꓓꓵꓽ ꓓ ꓢꓲ ꓟꓽ ꓖꓼ ꓖꓶ ꓓꓴ ꓕꓲ ꓕꓲ ꓫꓬꓼ ꓖꓶ ꓠꓲ ꓓꓵꓽ ꓬꓰ ꓟꓽ ꓓ ꓙꓳ ꓠꓲꓹ ꓠꓴ ꓟ ꓫꓬꓹ ꓧꓪ ꓐꓴ꓿ ꓳ ꓟ ꓑꓶꓸ ꓓꓴ ꓠꓲ ꓐꓯ ꓠꓲꓹ ꓫꓵ ꓟ ꓕꓱ ꓡꓰ ꓥꓳ꓿ ꓮ ꓡꓲ ꓕꓲ ꓫꓵꓽ ꓓ ꓟꓽ ꓓ ꓡꓰ ꓠꓲ ꓟꓲ ꓠꓯ ꓗꓪ ꓢꓯꓸ ꓔꓬ ꓕꓯ ꓡꓰ ꓠꓲ ꓣꓳ ꓢꓴ ꓔꓯ ꓟꓽ ꓖꓼ ꓖꓶ ꓟ ꓑꓶꓸ ꓓꓴ ꓠꓻ ꓪꓴꓽ ꓓꓴ ꓡꓰ ꓠꓲꓹ ꓟ ꓘꓴ ꓠꓯꓸꓼ ꓪ ꓠꓬꓲꓸ ꓞꓹ ꓓꓴ ꓡꓰ ꓦꓯꓸ ꓠꓯ ꓖꓶ ꓠꓲ ꓖꓳ ꓟ ꓔꓯ ꓓꓵꓽ ꓙꓽ ꓗꓷ ꓐꓯ ꓪꓴꓸ ꓓꓴ ꓠ ꓠꓲ ꓗꓹ ꓟꓽ ꓛꓲ꓿ ꓢ ꓘꓪ ꓓꓵꓽ ꓙꓽ ꓟꓶ ꓡꓰ ꓐꓯ ꓡꓰ ꓲ ꓟꓶ ꓟꓽ ꓠ ꓔ ꓟ ꓑꓶꓸ ꓓꓴ ꓠꓲ ꓗꓳ ꓓꓱꓽ ꓠꓯꓸꓼ ꓗꓪ ꓘꓪꓽ ꓡ ꓓꓴ ꓟꓽ ꓙꓳ꓿ ꓖꓳ ꓟ ꓡꓰ ꓐꓰ ꓕꓲ ꓡꓬ ꓞꓳ ꓟꓽ ꓓꓴ ꓟ ꓖꓶ ꓠꓲ ꓘꓪꓽ ꓡ ꓓꓴ ꓟꓽ ꓙꓳ ꓟꓽ ꓙꓳ ꓬꓲ ꓟꓶꓽ ꓗꓪ ꓠꓽ ꓠꓲ ꓬꓲ ꓖꓶ ꓠꓲ ꓢꓯꓼ ꓟꓬ ꓡꓳꓹ ꓡ ꓠꓴ ꓗꓪ ꓛꓲ ꓔ ꓠꓽ ꓠꓲ ꓟꓽ ꓖꓼ ꓖꓶ ꓟ ꓔꓯ ꓬꓲ ꓢꓷꓸ ꓬꓲ ꓕꓯ ꓖꓳ ꓗꓪ ꓐꓰ ꓠꓴ ꓖꓼ ꓖꓶ ꓠꓹ ꓟ ꓐꓱ ꓬꓲ ꓬꓰ ꓠꓴ ꓔꓯ ꓡꓯ ꓔꓲ ꓗꓪ ꓓꓵꓽ ꓝꓲ ꓟꓽ ꓓ꓿ ꓮꓸ ꓫꓵ ꓑꓶꓸ ꓓꓴ ꓥ ꓐꓯ ꓔꓯ ꓠꓴ ꓟꓽ ꓖꓼ ꓖꓶ ꓟ ꓑꓶꓸ ꓓꓴ ꓠꓲ ꓟꓽ ꓖꓼ ꓖꓶ ꓟ ꓚꓱꓸ ꓟ ꓑꓶꓸ ꓓꓴ ꓠꓲ ꓠꓴ ꓕꓱ ꓗꓪ ꓓꓵꓽ ꓬꓲ ꓟꓽ ꓓ ꓐꓯ ꓐꓯ ꓡꓳ ꓙꓳ꓿ ꓪꓴꓸ ꓔ ꓠꓽ ꓠꓲ ꓬꓲ ꓔꓲ ꓧꓶꓸ ꓡ ꓡ ꓢꓲ ꓠꓲ ꓮ ꓠꓯ ꓥ ꓟꓽ ꓖꓼ ꓖꓶ ꓢꓴ ꓟ ꓓ꓿ ꓠꓴ ꓟꓽ ꓖꓼ ꓖꓶ ꓓꓴ ꓠꓴ ꓮꓽ ꓘꓶꓸ ꓠꓲꓹ ꓠꓵ ꓟ ꓛꓳꓽ ꓒꓯꓹ ꓔꓯ ꓠꓴ ꓟꓽ ꓖꓶ ꓖꓶ ꓦ ꓔꓯ ꓐꓯ ꓓꓴ ꓠꓲ ꓠꓬ ꓚꓳ ꓟꓸ ꓩꓴ ꓡꓳ ꓫꓬꓼ ꓠꓯ ꓬꓲ ꓔꓯ ꓪꓴꓸ ꓔ ꓠꓲ ꓡ ꓡ ꓗꓷ ꓔ ꓠꓲ ꓬꓲ ꓛꓳꓽ ꓒꓯꓹ ꓟ ꓔꓯ ꓮ ꓥ ꓠꓴ ꓔꓯ ꓕꓲ ꓞꓲꓼ ꓡꓱꓸ ꓥꓪ ꓟꓲ ꓡꓲ ꓟꓽ ꓓ ꓓ ꓫꓵꓻ ꓡꓰ ꓟꓽ ꓖꓼ ꓖꓶ ꓐꓯ ꓗꓷ ꓓꓴ ꓟ ꓠꓽ ꓠꓲ ꓥ ꓮꓽ ꓘꓶꓸ ꓥꓳꓽ ꓣꓳ ꓟ ꓠꓲꓸ ꓟꓲ ꓗꓪ ꓚꓳ ꓠꓲ ꓥ ꓠꓴ ꓔꓯ ꓖꓼ ꓖꓶ ꓓꓴ ꓥꓳ ꓐꓯ ꓗꓷ ꓕꓽ ꓡꓰ ꓠꓲ ꓐꓯ ꓗꓷ ꓕꓽ ꓢꓲ ꓠꓲ ꓛꓵꓽ ꓓꓯ ꓙꓰ ꓟ ꓘꓴꓽ ꓠꓯꓸ ꓪ ꓬꓲ ꓙꓰ ꓪ ꓚꓰꓼ ꓥ ꓙꓱ ꓠꓲꓹ ꓠꓴ ꓟ ꓫꓬꓹ ꓧꓪ ꓐꓴ꓿ ꓖꓳ ꓟ ꓑꓶꓸ ꓓꓴ ꓠꓲ ꓣꓳ ꓤꓲ ꓣꓳ ꓦꓬꓼ ꓠꓬꓲ ꓠꓯꓸꓼ ꓗꓪ ꓕꓲ ꓫꓵꓽ ꓤ ꓛ ꓡꓰ ꓕꓯ ꓡꓰ ꓠꓲ ꓠꓴ ꓠꓴ ꓗꓪ ꓓꓵꓽ ꓠꓹ ꓟ ꓐꓱ ꓶ ꓕꓼ ꓬꓰ ꓟꓽ ꓥ꓿ ꓔꓶ ꓓꓵꓽ ꓬꓰ ꓪ ꓟꓽ ꓓ ꓟ ꓛꓵꓽ ꓓꓯ ꓙꓰ ꓟ ꓗꓪ ꓠꓴ ꓐ ꓡꓰ ꓡ ꓟꓽ ꓓ ꓐꓯ ꓠꓴ ꓪ ꓔꓯ ꓓꓵꓽ ꓙ ꓠꓬꓲ ꓕꓲ ꓖꓽ ꓥꓳ꓿ ꓟꓳꓸ ꓖꓶ ꓓꓴ ꓕꓳ ꓶ 21 ꓕꓱ 27 ꓝꓲꓸ ꓗꓪ ꓐꓯ ꓕꓯ ꓮ ꓡꓲ ꓔ ꓐꓯ ꓔ ꓠꓯ ꓛꓲ ꓓꓯ ꓙꓰ ꓟ ꓘꓴ ꓠꓯꓸ ꓪ ꓟꓽ ꓐ ꓢꓴ ꓠꓬ ꓟꓽ ꓫꓸ ꓡꓳ ꓫꓵꓽˍ ꓐꓰ ꓠꓲꓹ ꓒꓳꓹˍ ꓠꓲꓹ ꓒꓳꓹˍ ꓡꓳ ꓫꓵꓽˍ ꓐꓰ ꓗꓶꓸ ꓢꓴ ꓠꓬ ꓮ ꓡꓲ ꓥ ꓟꓲ ꓖꓳ ꓗꓪ ꓓꓵꓽ ꓙꓰ ꓟꓽ ꓓ ꓟ ꓮ ꓣꓳ ꓤ ꓢꓯꓼ ꓟꓬ ꓕꓳ ꓶ ꓗꓪ ꓟꓵ ꓐꓳ ꓔ ꓢꓴˍ ꓡꓰ ꓓꓵꓽ ꓙꓰˍ ꓥꓳ꓿ ꓮ ꓟꓲ꓿ ꓕꓱ ꓕꓲ ꓟ ꓑꓶꓸ ꓓꓴ ꓠꓲꓹ ꓠꓴ ꓟ ꓫꓬꓹ ꓧꓪ ꓐꓴ ꓟꓽ ꓫꓸ ꓡꓳ ꓫꓵꓽ ꓐꓯ ꓠꓲꓹ ꓒꓳꓹˍ ꓡꓳ ꓫꓵꓽ ꓕꓱ ꓡꓱ ꓐꓯ ꓗꓶꓸ ꓢꓴ ꓙꓳ꓿ ꓮ ꓬꓲ ꓠꓲꓹ ꓟꓯꓸ ꓥ ꓟꓽ ꓫꓸ ꓡꓳ ꓫꓵꓽ ꓮꓸ ꓫꓵ ꓕꓲ ꓫꓵꓽ ꓖꓶ ꓟꓽ ꓬꓰ ꓟꓯ ꓡꓯꓼ ꓫꓵ ꓓꓵꓽ ꓙꓽ ꓠꓬꓲ ꓡꓯ ꓠꓲꓹ ꓠꓴ ꓟ ꓫꓬꓹ ꓧꓪ ꓐꓴ ꓟꓲ ꓔꓯ ꓟꓲ ꓫꓬꓹ ꓔꓱꓹˍ ꓙꓽ꓿ ꓮ ꓣꓳ ꓤ ꓫꓬꓼ ꓟꓬ ꓕꓳ ꓶ ꓗꓪ ꓡꓰ ꓠꓴ ꓟꓬ ꓐꓳ ꓦ ꓪꓽ ꓐꓯ ꓓꓴ ꓓꓵꓽ ꓙꓽ ꓠꓬꓲ ꓙꓽ꓿ ꓮꓸ ꓫꓵ ꓪꓴꓸ ꓠꓬ ꓐꓯ ꓠꓬ ꓣꓳ ꓠꓯꓸꓼ ꓗꓪ ꓕꓲ ꓫꓵꓽ ꓤ ꓞꓻ ꓡꓰ ꓕꓯ ꓡꓰ ꓠꓲ ꓟꓴꓽ ꓗꓪ ꓓꓵꓽ ꓙꓰ ꓟꓽ ꓓ ꓟ ꓑꓶꓸ ꓓꓴ ꓠꓴ ꓢꓯꓼ ꓟꓬ ꓕꓳ ꓶ ꓗꓪ ꓟꓲ ꓟꓽ ꓐꓳ ꓕ ꓑꓳꓸ ꓠꓽ ꓠꓲ ꓙꓰ ꓪ ꓓꓳ ꓫꓵꓽ ꓠꓽ ꓟꓽ ꓥ ꓐꓷ꓿ ꓟꓳꓸ ꓖꓶ ꓓꓴ 22 ꓕꓱ 12 ꓝꓲꓸ ꓗꓪ ꓐꓯ ꓕꓯ ꓟꓽ ꓥ꓿ ꓠꓬꓲ ꓠꓹ ꓕꓲ ꓣꓳ ꓡꓰ ꓕꓲ ꓣꓳ ꓬꓰ ꓗꓷ ꓟ ꓔꓯ ꓞꓳ ꓢꓲ ꓠꓬꓲ ꓚꓱꓹ ꓖꓶ ꓠꓹ ꓟ ꓥꓪ ꓟꓲ ꓟꓲ ꓡ ꓥꓳ ꓕꓱ ꓡꓱ ꓐꓯ꓿ ꓠꓲꓹ ꓠꓴ ꓟ ꓫꓬꓹ ꓧꓪ ꓐꓴ ꓮ ꓟꓲ ꓟꓲ ꓡ ꓠꓹ ꓟ ꓐꓱ ꓶ ꓙꓽ ꓖꓶ ꓔꓬ꓿ ꓛꓵꓽ ꓓꓯ ꓙꓰ ꓠ ꓔ ꓢꓴ ꓡꓯ ꓠꓹ ꓛꓵꓽ ꓓꓯ ꓙꓰ ꓥꓳ꓾ ꓚꓱꓹ ꓖꓶ ꓠ ꓔ ꓢꓴ ꓔꓯ ꓚꓱꓹ ꓖꓶ ꓥꓳ ꓕꓱ ꓡꓱ ꓐꓯ꓿ ꓖꓳ ꓟ ꓑꓶꓸ ꓓꓴ ꓠꓲ ꓮ ꓟꓲ ꓟꓲ ꓡ ꓠꓹ ꓟ ꓣꓳ ꓢꓲ ꓒꓽ ꓚꓳ ꓟ ꓔꓯ ꓠꓴ ꓟꓽ ꓥꓳ ꓡꓳꓹ ꓢꓲ ꓠꓬ ꓮ ꓡꓲ ꓟ ꓔꓯ ꓥꓳ ꓡꓳꓹ ꓐꓯ꓿ ꓠꓲꓹ ꓟꓲ ꓝꓲ ꓓꓴ ꓒꓳ-ꓡꓳ ꓐꓯ ꓟ ꓡꓰ ꓐꓰ ꓟꓽ ꓥ꓿ ꓮ ꓬꓲ ꓢꓲ ꓒꓽ ꓡ ꓓꓳ ꓐꓳ ꓮ ꓟꓶ ꓡ ꓠꓴ ꓮ ꓕꓯꓽ ꓢꓲ ꓡ ꓓꓴ ꓬꓰ ꓥ꓿ ꓕꓲ ꓐꓯ ꓟ ꓫꓱ ꓫꓱ ꓡꓰ ꓠꓲꓹ ꓠꓴ ꓟ ꓫꓬꓹ ꓧꓪ ꓐꓴ ꓣꓳ ꓥ ꓟꓲ ꓠꓴ ꓮ ꓕꓯꓹ ꓕꓲ ꓑ ꓟ ꓘꓴ ꓡ ꓥ ꓟꓲ ꓥꓪ ꓐꓱ ꓶ ꓙꓽ ꓖꓶ ꓓꓳ ꓡꓰꓳ꓿ ꓛꓵꓽ ꓓꓯ ꓙꓰ ꓟ ꓔꓯ ꓡꓳꓸ ꓔꓬ ꓡꓳ ꓐꓯ ꓟ ꓕꓱ ꓕꓲ ꓘꓶꓽ ꓟ ꓡꓯꓼ ꓫꓵ ꓙꓽ ꓖꓶ ꓓꓳ ꓡꓰ ꓝꓲ꓿ ꓮ ꓕꓽ ꓟꓳꓸ ꓖꓶ ꓓꓴ 22 ꓕꓱ 15 ꓝꓲ ꓗꓪ ꓐꓯ ꓠꓬ ꓟꓶ ꓥ꓿ ꓮ ꓠꓽ ꓡꓰ ꓐꓰ ꓥ ꓟꓵꓽ ꓬꓰ ꓢꓴ ꓟꓽ ꓢꓲꓽ ꓟꓽ ꓫꓸ ꓟ ꓬꓰ ꓢꓴ ꓐꓰ ꓞꓳ ꓤ ꓢꓰꓽ ꓢꓴ ꓐꓰ ꓗꓶꓸ ꓢꓴ ꓔꓯ ꓠꓲꓹ ꓠꓵ ꓢꓲ ꓠꓬꓲ ꓗꓶꓸ ꓢꓴ ꓐꓴ ꓥ ꓕ ꓑꓳꓸ ꓔꓯ ꓠꓬ ꓡꓳ ꓒꓱ ꓠꓱ ꓫꓱꓸ ꓟ ꓗꓪ ꓔꓬ ꓝꓸ ꓥꓳ ꓕꓱ ꓡꓱ ꓐꓯ꓿ ꓠꓲꓹ ꓠꓴ ꓟ ꓫꓬꓹ ꓧꓪ ꓐꓴ ꓮ ꓠꓽ ꓐꓰ ꓙꓳ ꓥꓶˍ ꓟ ꓬꓰ ꓢꓴ ꓟꓽ ꓢꓲꓽ ꓟꓽ ꓫꓸ ꓟ ꓬꓰ ꓢꓴ ꓞꓳ ꓤ ꓢꓰꓽ ꓢꓴ ꓕꓱ ꓡꓱ ꓐꓯ꓿ ꓠꓲꓹ ꓟꓲ ꓞꓳ ꓤ ꓢꓰꓽ ꓢꓴ ꓖꓶ ꓟꓴꓽ ꓗꓪ ꓓꓯ ꓓꓵꓽ ꓬꓰ ꓟꓽ ꓓ ꓙꓳ ꓠꓲꓹ ꓠꓴ ꓟ ꓫꓬꓹ ꓧꓪ ꓐꓴ꓿ ꓮ ꓠꓲꓹ ꓟꓲ ꓥꓪ ꓖ ꓞꓳ ꓤ ꓟꓽ ꓢꓰꓽ ꓠꓬꓲ ꓡꓰ ꓖꓯ ꓮꓽ ꓟꓬꓹ ꓧꓪ ꓗꓪ ꓣꓳ ꓞꓳ ꓤ ꓢꓰꓽ ꓢꓴ ꓠꓽ ꓠꓲ ꓞꓳ ꓤ ꓠꓽ ꓠꓲ ꓟꓽ ꓠꓬ꓿ ꓮꓸ ꓫꓵ ꓪꓴꓸ ꓠꓬ ꓐꓯ ꓠꓬ ꓢꓰꓼ ꓖꓶ ꓢꓰꓼ ꓟꓽ ꓑꓶꓸ ꓔ ꓓꓴ꓿ ꓳ ꓡꓲ ꓡ ꓐꓯ ꓖꓶ ꓠꓲ ꓠꓲꓹ ꓟ ꓠꓯꓸꓼ ꓗꓪ ꓖꓳ ꓕꓲ ꓣꓳ ꓟ ꓠꓯꓸ ꓥꓪ ꓢꓰꓼ ꓓꓴ ꓥꓪ ꓮꓸ ꓙꓵ ꓬꓲ ꓟꓽ ꓟꓶ ꓫꓴ ꓥ ꓠꓲ ꓢꓰꓼ ꓪ ꓬꓰ ꓥꓳ ꓬꓲ ꓐꓯ ꓖꓶ ꓔ ꓞꓳ ꓤ ꓢꓰꓼ ꓟ ꓬꓲ ꓕꓲ ꓡꓬ ꓥ ꓟ ꓑꓶꓸ ꓓꓴ ꓛꓵꓽ ꓓꓯ ꓙꓰ ꓟ ꓘꓴ ꓠꓯꓸ ꓪ ꓙꓰ ꓟꓽ ꓓ ꓕꓱ ꓡꓱ ꓐꓯ꓿ ꓗꓶꓸ ꓢꓴ ꓖꓶ ꓖꓰ ꓟꓽ ꓓ ꓙꓳ꓿ ꓢꓸ ꓬꓲꓼ ꓘꓶꓽ ꓠꓯ ꓢꓸ ꓬꓲꓼ ꓘꓶꓽ ꓕꓱ ꓠꓴ ꓮꓸ ꓔꓲꓸ ꓟꓬꓽ ꓟꓬꓽ ꓥ ꓕꓲ ꓕꓱ ꓚꓬ꓿ ꓖꓳ ꓟ ꓑꓶꓸ ꓓꓴ ꓠꓲ ꓮꓽ ꓟꓬꓸ ꓧꓪꓽ ꓗꓪ ꓥ ꓢꓸ ꓬꓲꓼ ꓘꓶꓽ ꓕꓱ ꓟ ꓔꓯ ꓳ ꓥꓪ ꓠꓽ ꓕꓱ ꓡꓱ ꓬꓰ ꓠ ꓟꓽ ꓔ꓾ ꓕꓱ ꓡꓱ ꓕꓱ ꓠ ꓟꓽ ꓔ꓾ ꓗꓶꓸ ꓘꓶꓽ ꓡꓰ ꓐꓰ ꓔ ꓓꓴ ꓟ ꓔꓯ ꓬꓰ ꓟꓽ ꓓꓻ ꓫꓬꓼ ꓐꓷ ꓐꓯ ꓓꓴ ꓟ ꓔꓯ ꓡꓯꓼ ꓫꓵ ꓓꓵꓽ ꓙꓽ ꓠꓬꓲ ꓕꓽ ꓠꓽ ꓠꓲ ꓥ ꓠꓽ ꓠꓲ ꓕꓱ ꓟ ꓔꓯ ꓟꓽ ꓫꓬꓹ ꓔꓱꓹ ꓕ ꓑꓳꓸ ꓠꓽ ꓠꓲ ꓠꓬꓲ ꓠꓽ ꓠꓲ ꓓꓵꓽ ꓟꓽ ꓓꓻ ꓫꓵꓽ ꓥ ꓐꓷ꓿ ꓛꓱꓽ ꓓꓯ ꓙꓰ ꓟ ꓘꓴꓽ ꓠꓯꓸ ꓪ ꓙꓰ ꓟꓽ ꓓ ꓐꓷ ꓐꓯ ꓓꓵꓽ ꓙꓽ ꓟꓶ꓿ ꓥ ꓟꓲ ꓬꓰ-ꓢꓴ ꓖꓰ ꓟꓽ ꓓ ꓙꓳ꓿ ꓮꓽ ꓟꓬꓹ ꓧꓪ ꓗꓪ ꓠꓲꓹ ꓠꓴ ꓟ ꓫꓵꓽ ꓧꓪ ꓐꓴ ꓥ ꓟꓵꓽ ꓬꓰ ꓕꓽ ꓢꓲ ꓡꓰ ꓣꓳ ꓐꓴ ꓐꓱ ꓬꓰ ꓮꓽ ꓒꓬꓱ ꓟ ꓠꓲꓹ ꓞ ꓣꓳ ꓪ ꓡ ꓙꓳ꓿ ꓥꓳ ꓡꓰ ꓥ ꓟꓵꓽ ꓔꓯ ꓠ ꓠꓬꓲ ꓕꓽ ꓢꓲ ꓠꓲ ꓠꓲꓹ ꓞ ꓬꓲꓼ ꓪ ꓡ ꓐꓯ ꓠꓯ ꓖꓯ ꓟꓽ ꓥ꓿ ꓮ ꓠ ꓪꓴ-ꓢ ꓔꓯ ꓓꓰꓽ ꓠ ꓬꓲ ꓙꓵꓽ ꓟꓽ ꓙꓲ ꓙꓲ ꓟꓶ ꓫꓸ ꓢ꓿ ꓪꓴꓸ ꓖꓶ ꓠꓲ ꓥ ꓟꓵꓽ ꓟ ꓔꓯ ꓠ ꓠꓬꓲ ꓕꓲ ꓑꓹ ꓔꓲ ꓟꓸ ꓪꓽ ꓡ ꓚꓬꓼ ꓐꓷ ꓢꓯ ꓮ ꓟꓲ ꓫꓵꓸ ꓟꓲ ꓕꓽ ꓥ ꓠꓬꓲ ꓟ ꓬꓲ ꓤ ꓬꓲ ꓤ ꓟꓶ ꓟ ꓮꓽ ꓘꓶꓸ ꓠꓹ ꓟ ꓦꓬꓼ ꓠꓬꓲ ꓗꓪ ꓮ ꓡꓳ ꓮ ꓡꓲ ꓖꓶ ꓫꓬꓹ ꓟꓽ ꓓ ꓕꓱ ꓟ ꓠꓽ ꓠꓲ ꓢꓴ ꓠꓲ ꓟꓯꓼ ꓦ ꓛꓬ ꓐꓳ ꓕꓲ ꓘꓶꓽ ꓐꓯ ꓗꓷ ꓡꓰ ꓟꓽ ꓥ ꓠꓲ ꓡꓯꓼ ꓐꓳ ꓕꓱ ꓕꓲ ꓗꓪ ꓕꓱ ꓟ ꓔꓯ ꓫꓬꓹ ꓗꓴ ꓔ ꓢꓴ ꓙꓳˍ ꓚꓬꓼ ꓐꓷ ꓢꓯꓸ ꓥ ꓠꓴ ꓞꓳ ꓘꓹ ꓟ ꓗꓪ ꓐꓰ ꓕꓲ ꓚꓱꓹ ꓢ ꓞꓲ ꓣꓳ ꓠꓲ ꓕꓲ ꓘꓶꓽ ꓐꓯ ꓔ ꓬꓲ ꓪꓽ ꓡꓯꓽ ꓧꓪ ꓣꓳ ꓕꓽ ꓢ ꓘꓶꓸ ꓢꓶꓸ ꓓꓳ ꓫꓬꓼ ꓐꓷˍ꓿ ꓳ ꓟ ꓑꓶꓸ ꓓꓴ ꓠꓲ ꓥ ꓠꓴ ꓚꓬ ꓕꓱ ꓡꓱ ꓔꓳꓸ ꓫꓵꓽ ꓔꓯ ꓠꓽ ꓗ ꓗ ꓓꓻ ꓣꓳ ꓫꓵꓽ ꓚꓬ ꓠꓬꓹ ꓚꓬ ꓐꓷ ꓢꓯꓸ ꓕꓱ ꓡꓱ ꓫꓬꓹ ꓗꓴ ꓢꓴ ꓙꓳˍ꓿ ꓪꓴꓸ ꓔ ꓢꓲ ꓫꓬꓹ ꓓꓳ ꓔ ꓢꓲ ꓠꓲ ꓠꓬ ꓠꓴ ꓠꓯ ꓞꓲꓽ ꓦꓬ ꓖꓰ ꓕꓲ ꓖꓼ ꓥꓳ ꓟ ꓐꓯ ꓢꓲ ꓕꓲ ꓐꓯꓳ ꓡ꓿ ꓪꓴꓸ ꓕꓽ ꓠꓽ ꓠꓲ ꓥ ꓓꓵꓽ ꓙꓽ ꓟꓶˍ꓿ ꓮ ꓠꓯ ꓥ ꓟꓵꓽ ꓬꓰ-ꓢꓴ ꓟꓽ ꓢꓲꓽ ꓟꓽ ꓫꓬ ꓟ ꓬꓰ-ꓢꓴ ꓕꓱ ꓡꓱ ꓐꓯˍ ꓡꓯ꓿ ꓪꓴꓸ ꓟ ꓑꓶꓸ ꓓꓴ ꓥ ꓟꓵꓽ ꓕꓱ ꓟ ꓔꓯ ꓠꓽ ꓠꓴ ꓔꓯ ꓠ ꓠꓬꓲ ꓕꓳꓽ ꓟ ꓥ ꓪꓴ-ꓢ ꓔꓯ ꓓꓰꓽ ꓬꓲ ꓠꓲ ꓟꓽ ꓢꓯꓸ ꓡ ꓝꓲ ꓕꓽ ꓣꓳ ꓠꓲ ꓫꓸ ꓡꓯꓼ ꓢꓯꓸ ꓡꓯꓼ ꓐꓯ ꓡꓰ ꓢꓯꓸ ꓡ ꓓꓴ ꓟꓽ ꓥ ꓪꓳ ꓫꓵꓽ ꓔꓲ ꓥꓳ ꓫꓬꓹ ꓠꓲ꓿ ꓪꓴꓸ ꓟ ꓑꓶꓸ ꓓꓴ ꓓꓻ ꓟꓽ ꓓ ꓡꓰ ꓥꓪ ꓪꓴ-ꓢ ꓔꓯ ꓢꓲ ꓟꓬꓱ ꓓꓳꓽ ꓖꓶ ꓠ ꓔ꓾ ꓥꓪ ꓪꓴ-ꓢ ꓔꓯ ꓢꓲ ꓶꓼ ꓓꓰꓽ ꓠ ꓔ ꓐꓯ ꓢꓲ ꓠꓲ ꓣꓳ ꓮꓽ ꓙꓵ ꓢꓴ ꓐꓴ ꓪꓽ ꓘꓴˍ ꓟ ꓑꓶꓸ ꓓꓴ ꓠꓲꓹ ꓟꓲ ꓟ ꓗꓪ ꓛꓲ ꓡ ꓕꓽ ꓠꓽ ꓠꓲ ꓓꓻ ꓣꓳ ꓐꓯ ꓓꓴ ꓟ ꓔꓯ ꓑ ꓙꓽ ꓕꓽ ꓟ ꓥ ꓢꓯꓼ ꓙꓳ ꓢꓲ ꓠꓲ ꓦꓲ ꓘꓪ ꓬꓲꓼ ꓙꓰ ꓠꓹ ꓟ ꓣꓳ ꓟ ꓐꓯ ꓕꓽ ꓕꓱ ꓥ ꓟꓵꓽ ꓕꓽ ꓢ ꓪꓽ ꓠꓬꓲˍ ꓠꓴ ꓥ ꓢꓲ ꓒꓽ ꓠꓬꓲˍ ꓢ ꓐꓷ ꓐꓯˍ ꓟ ꓔꓯ ꓓꓵꓽ ꓙꓽ ꓠꓬꓲ ꓕꓽ ꓠꓽ ꓠꓲ ꓟꓽ ꓫꓬ ꓟ ꓬꓰ-ꓢꓴ ꓣꓳ ꓥ ꓟꓵꓽ ꓬꓰ-ꓢꓴ ꓣꓳ ꓮꓸ ꓠꓽ ꓐꓰ ꓐꓯˍ ꓮꓸ ꓠꓽ ꓐꓯˍ ꓕꓱ ꓟ ꓔꓯ ꓠꓽ ꓠꓲ ꓮ ꓑꓹ ꓒꓲꓽ ꓒꓲꓽ ꓬꓲ ꓙꓽ ꓬꓰ ꓮ ꓑꓹ ꓒꓲꓽ ꓒꓲꓽ ꓬꓲ ꓖꓳˍ ꓬꓰ ꓳ ꓟ ꓠꓽ ꓠꓲ ꓟꓽ ꓣꓳ ꓟ ꓐꓯ ꓖꓶ ꓠꓲ ꓡꓲꓽ ꓡꓲꓽ ꓬꓰ-ꓢꓴ ꓟꓽ ꓣꓳ ꓟ ꓐꓯ ꓖꓶ ꓡꓲꓽ ꓡꓲꓽ ꓬꓰ-ꓢꓴ ꓠꓽ ꓠꓲ ꓓꓵꓽ ꓟꓽ ꓓ ꓐꓱ ꓫꓬꓼ ꓐꓷˍ ꓛꓵꓽ ꓓꓯ ꓙꓰˍ ꓟ ꓗꓪ ꓐ ꓡ ꓟꓽ ꓚꓰꓼ ꓟꓽ ꓥ꓿ ꓳ ꓟ ꓑꓶꓸ ꓓꓴ ꓠꓲ ꓓꓻ ꓟꓽ ꓓ ꓡꓰ ꓠꓲ ꓛꓵꓽ ꓓꓯ ꓓꓴ ꓟ ꓗꓪ ꓠꓴ ꓐ ꓠꓲꓹ ꓫꓵˍ ꓥꓳ ꓐꓯ ꓠꓽ ꓠꓲ ꓪꓴ-ꓢ ꓠꓲꓹ ꓡꓶꓽ ꓔꓯ ꓞꓳ ꓢꓲ ꓠꓬꓲ ꓬꓲ ꓠꓯꓸꓼ ꓗꓪ ꓡꓰ ꓠꓴ ꓔꓬ ꓕꓽ ꓢꓸ ꓡꓰ ꓛꓵꓽ ꓓꓯ ꓙꓰˍ ꓥ꓿ ꓮ ꓣꓳ ꓤ ꓢꓯꓼ ꓟꓬ ꓕꓳ ꓗꓪ ꓟꓬꓱ ꓐꓳ ꓦ ꓢꓴˍ ꓡꓰ ꓔꓲ ꓓꓯ ꓙꓰ ꓐ ꓡꓳ ꓫꓵꓽ ꓥ ꓟ ꓠꓲꓹ ꓠꓴ ꓟ ꓫꓬꓹ ꓧꓪ ꓐꓴ꓿ ꓖꓳ ꓟ ꓑꓶꓸ ꓓꓴ ꓠꓬꓲ ꓡꓳ ꓒꓱ ꓠꓱ ꓫꓵꓸ ꓟꓸ ꓗꓪ ꓟꓽ ꓔꓬ ꓪ ꓠꓹ ꓟ ꓐꓱ ꓶ ꓠꓬ ꓣꓳ ꓐꓴ ꓙꓲ-ꓢꓴ ꓡꓰ ꓛꓵꓽ ꓓꓯ ꓙꓰˍ ꓟ ꓘꓴ ꓠꓯꓸꓼ ꓗꓪ ꓬꓲ ꓡꓰ ꓣꓳ ꓐꓴ ꓔꓯ ꓙꓽ ꓖꓶ ꓖꓶˍ ꓟ ꓦꓲ ꓖꓳ ꓟ ꓘꓴ ꓠꓯꓸꓼ ꓗꓪ ꓔꓬ ꓪ ꓠꓹ ꓟ ꓐꓱ ꓶ ꓠꓬ ꓠꓲꓸ ꓟꓲ ꓣꓳ ꓧꓪꓸ ꓛꓲ ꓙꓽ ꓖꓶ ꓢꓲ ꓠꓬꓲ ꓞꓳ ꓙꓳ ꓠ ꓗꓹ ꓥ꓿ ꓠꓴ ꓠꓯꓸꓼ ꓗꓪ ꓟꓽ ꓫꓬ ꓟ ꓮꓸ ꓔꓲꓸ ꓤ ꓙꓳˍ ꓟꓲ ꓠꓴ ꓔꓯ ꓛꓵꓽ ꓓꓯ ꓙꓽ ꓟ ꓘꓴꓽ ꓠꓯꓸꓼ ꓗꓪ ꓟꓽ ꓐ ꓬꓲ ꓡ ꓟ ꓐꓯ ꓓꓳ ꓟ ꓔꓯ ꓗꓸ ꓓꓵꓽ ꓙꓽ ꓢꓲ ꓠꓬꓲ ꓠꓲꓸ ꓟꓲ ꓥꓪ ꓤꓲ ꓦꓬꓼ ꓠꓬꓲ ꓠꓯꓸꓼ ꓗꓪ ꓥꓪ ꓫꓬꓹ ꓔꓱꓹ ꓠ ꓔ ꓟ ꓮꓸ ꓫꓵ ꓙꓳˍ ꓥ꓾ ꓥꓪ ꓠꓲꓹ ꓟ ꓡꓶꓸ ꓠ ꓔ ꓟ ꓮꓸ ꓫꓵ ꓙꓳˍ ꓥ ꓐꓯˍ ꓟ ꓔꓯ ꓠꓴ ꓬꓲ ꓜꓲ ꓓꓵꓽ ꓙꓽ ꓠꓬꓲ ꓢꓲ ꓠꓬꓲ ꓣꓳ ꓤꓲ ꓦꓬꓼ ꓠꓬꓲ ꓠꓯꓸꓼ ꓗꓪ ꓙꓰ ꓠ ꓔ ꓦꓬꓼ ꓠꓬꓲ ꓟꓶ ꓤ ꓟꓽ ꓙꓳ ꓠꓲ ꓠꓴ ꓟ ꓫꓬꓹ ꓧꓪ ꓐꓴ ꓛꓵꓽ ꓓꓯ ꓙꓰˍ ꓟ ꓦꓬꓼ ꓠꓬꓲ ꓠꓶꓽ ꓡ ꓔꓬꓳ꓿ ꓖꓳ ꓡꓱ ꓥ ꓟꓲ ꓬꓲ ꓘꓳꓼ ꓣꓳ ꓐꓯ ꓓꓴ ꓟꓽ ꓥ꓿ ꓢꓲ ꓒꓽ ꓮ ꓡꓲ ꓕꓲ ꓙꓵꓽ ꓗꓪ ꓡꓻˍ ꓟꓲ ꓬꓲ ꓠꓲꓹ ꓡꓶꓽ ꓥ ꓟ ꓑꓶꓸ ꓓꓴ ꓬꓲ ꓮ ꓡꓲ ꓬꓲ ꓠꓲꓹ ꓡꓶꓽ ꓮ ꓡꓲ ꓙꓳˍ ꓠꓬ ꓮ ꓡꓲ ꓬꓰˍ ꓥ ꓐꓯ ꓫꓵꓽ ꓪꓴ-ꓢ ꓠꓲ ꓥ꓿ ꓖꓳ ꓟ ꓑꓶꓸ ꓓꓴ ꓠꓲ ꓛꓵꓽ ꓓꓯ ꓙꓰˍ ꓟ ꓘꓴꓽ ꓠꓯꓸꓼ ꓗꓪ ꓣꓳ ꓐꓴ ꓥꓳ ꓡꓳꓸˍ ꓟ ꓡꓰ ꓥꓳ ꓡꓳꓸ ꓢꓲ ꓠꓬꓲ ꓣꓳ ꓐꓴ ꓡꓯꓼ ꓫꓵ ꓙꓰ ꓡꓯ ꓟ ꓐꓯ ꓢꓲ ꓠꓬꓲ ꓡꓯꓼ ꓫꓵ ꓢꓯꓼ ꓖꓶ ꓠꓲꓹ ꓫꓵ ꓥ꓿ ꓖꓳ ꓟ ꓡꓰ ꓐꓰ ꓕꓲ ꓡꓰ ꓠꓬ ꓠꓲꓹ ꓠꓴ ꓟ ꓫꓬꓹ ꓧꓪ ꓐꓴ ꓟꓽ ꓖꓽ ꓖꓶ ꓟ ꓥ ꓟꓲ ꓛꓵꓽ ꓓꓯ ꓙꓰˍ ꓟ ꓗꓪ ꓟꓽ ꓐ꓾ ꓟꓽ ꓢꓲꓽ ꓟꓽ ꓫꓬ ꓬꓰ-ꓢꓴ ꓖꓶ ꓠꓲ ꓟꓽ ꓐ꓾ ꓟꓽ ꓫꓬ ꓡꓳ ꓫꓵꓽ ꓕꓲ ꓫꓵꓹ ꓙꓰ ꓟꓽ ꓓ꓾ ꓗꓷˍ ꓟ ꓥ ꓟꓲ ꓖꓳ ꓗꓪ ꓓꓵꓽ ꓬꓰ ꓟꓽ ꓓ꓾ ꓞꓳ ꓤ ꓢꓰꓼ ꓢꓴ ꓥ ꓟꓲ ꓓꓵꓽ ꓬꓰ ꓟꓽ ꓓ꓿ ꓖꓳ ꓗꓪ ꓣꓳ ꓔꓯ ꓗꓽ ꓔ ꓓꓴ ꓟꓽ ꓙꓳ ꓠꓹ ꓟ ꓐꓱ ꓶ ꓠꓬ ꓠꓲꓸ ꓟꓲ ꓣꓳ ꓔꓬ ꓟ ꓟꓲ ꓠꓯ ꓕꓱ ꓟ ꓘꓴꓽ ꓠꓯꓸꓼ ꓪ ꓢꓴ ꓔꓯ ꓖꓽ ꓖꓶ ꓪ ꓡꓰ ꓠꓹ ꓟ ꓐꓱ ꓶ ꓐꓰ ꓣꓳ ꓠꓲꓹ ꓟ ꓔꓯ ꓫꓬꓹ ꓔꓱꓹ ꓢꓲ ꓠꓬꓲ ꓛꓵꓽ ꓓꓯ ꓙꓰˍ ꓟ ꓘꓴꓽ ꓠꓯꓸꓼ ꓪ ꓠꓴ ꓥꓪ ꓕꓲ ꓕꓳˍ ꓓꓯ ꓙꓰ ꓐ ꓡ ꓠꓹ ꓟ ꓐꓱ ꓶ ꓡꓯꓼ ꓫꓵ ꓤ ꓟꓳ ꓢꓲ ꓠꓬꓲ ꓙꓲ ꓡꓯ ꓟ ꓐꓯ ꓢꓲ ꓠꓬꓲ ꓢꓯꓼ ꓖꓶ ꓠꓲꓹ ꓫꓵˍ ꓟ ꓐꓯ ꓘꓶ ꓕꓱ ꓡꓱ ꓥ ꓡꓳ꓿ ꓖꓳ ꓟ ꓑꓶꓸ ꓓꓴ ꓠꓲ ꓣꓳ ꓐꓴ ꓔꓯ ꓛꓲ ꓣꓴ ꓡ ꓟ ꓘꓴꓽ ꓠꓯꓸꓼ ꓗꓪ ꓐ ꓡ ꓢꓯꓼ ꓟꓶ ꓢꓲ ꓢꓲ ꓒꓽ ꓬꓲ ꓘꓴ ꓢꓯꓼ ꓐꓰ ꓕꓲ ꓡꓬ ꓡ ꓓꓴ ꓥ ꓐꓯˍ ꓟ ꓑꓶꓸ ꓓꓴ ꓠꓲ ꓘꓴ ꓢꓯꓼ ꓖꓳ ꓟ ꓔꓯ ꓠꓴ ꓟꓽ ꓑ ꓙꓽ ꓥꓳ ꓐꓯ ꓠꓴ ꓗꓸ ꓠꓯꓸ ꓫꓬ ꓞꓰꓻ ꓓꓰꓽ ꓓꓴ ꓟꓽ ꓔꓲ ꓥ꓿ ꓠꓴ ꓘꓴ ꓢꓯꓼ ꓖꓳ ꓟ ꓔꓯ ꓑ ꓙꓽ ꓟꓶ ꓠꓹ ꓟ ꓐꓱ ꓶ ꓠꓲꓸ ꓟꓲ ꓣꓳ ꓕꓱ ꓟꓬ ꓫꓵꓽ ꓟ ꓔꓯ ꓤ ꓟꓳ ꓢꓲ ꓠꓬꓲ ꓐꓹ ꓐ ꓡꓰ ꓙꓽ ꓖꓶ ꓖꓶˍ ꓟ ꓦꓲ ꓘꓴ ꓠꓯꓸꓼ ꓪ ꓓꓵꓽ ꓙꓰ ꓪ ꓠꓹ ꓟ ꓐꓱ ꓶ ꓠꓴ ꓥꓪ ꓢꓯꓼ ꓕꓵꓼ ꓢꓲ ꓙꓰ ꓡꓯ ꓐꓰ ꓢꓯꓼ ꓖꓶ ꓠꓲꓹ ꓫꓵˍ ꓟ ꓠꓬꓲꓸ ꓠꓬꓲ ꓤ ꓕꓱ ꓗꓪ ꓐꓯ ꓠꓹ ꓥꓳ꓿ ꓢꓲ ꓒꓽ ꓣꓱꓽ ꓛꓰ ꓮꓽ ꓙꓵ ꓢꓴ ꓐꓴ ꓠꓯꓸꓼ ꓗꓪ ꓙꓳ ꓝꓲ ꓪꓽ ꓘꓴˍ ꓠꓲ ꓥꓪ ꓢꓲ ꓒꓽ ꓥꓪ ꓪꓴ-ꓢ ꓳ꓾ ꓠꓴ ꓣꓱꓽ ꓛꓰ ꓠꓹ ꓟ ꓑꓶꓸ ꓣꓳ ꓫꓸ ꓟ ꓡꓳ꓿ ꓠꓲꓸ ꓟꓲ ꓬꓲ ꓙꓵꓻ ꓮꓽ ꓘꓶꓸ ꓙꓵꓽˍ ꓟ ꓦꓬꓼ ꓠꓬꓲ ꓕꓱ ꓟ ꓘꓴꓽ ꓠꓯꓸꓼ ꓪ ꓠꓴ ꓥꓪ ꓠꓴꓽ ꓔꓯ ꓧꓪꓸ ꓧꓪꓸ ꓡꓰ ꓐꓰ ꓧꓳꓽ ꓗꓳꓸ ꓖꓶ ꓡ ꓢꓲ ꓠꓬꓲ ꓟꓲ ꓠꓯ ꓗꓪ ꓟ ꓫꓵꓽ ꓪꓴ ꓓꓳꓽ ꓫꓵꓽ ꓮ ꓟꓬ ꓘꓶ ꓛꓲ ꓙꓳˍ ꓟꓲ ꓢꓲ ꓒꓽ ꓠꓴ ꓓꓳꓽ ꓠꓽ ꓠꓲ ꓮꓸ ꓓꓲꓽ ꓠꓲꓹ ꓒꓴ ꓗꓹ ꓛꓲ ꓓꓴ ꓥ꓿ ꓖꓳ ꓟ ꓑꓶꓸ ꓓꓴ ꓠꓴ ꓓꓴꓽ ꓔꓯ ꓑ ꓙꓽ ꓟꓶ ꓢꓴ ꓕꓲ ꓣꓳ ꓡꓰ ꓕꓲ ꓣꓳ ꓠꓲꓹ ꓟ ꓘꓴꓽ ꓠꓯꓸꓼ ꓗꓪ ꓠꓴ ꓢꓲꓽ ꓫꓬ ꓟ ꓦ ꓡꓰ ꓔꓳꓹ ꓠꓷꓼ ꓖꓶ ꓢꓲ ꓠꓬꓲ ꓣꓱꓽ ꓬꓯꓼ ꓓꓴ ꓒꓵꓽ ꓡ ꓝꓲ ꓛꓵꓽ ꓓꓯ ꓙꓰˍ ꓟ ꓘꓴꓽ ꓠꓯꓸꓼ ꓗꓪ ꓥꓪ ꓠꓴꓽ ꓮꓽ ꓙꓵ ꓢꓴ ꓐꓴ ꓕꓲ ꓡꓯꓸ ꓓꓯ ꓙꓰ ꓐ ꓡ ꓠꓹ ꓟ ꓐꓱ ꓶ꓾ ꓠꓲꓸ ꓟꓲ ꓥꓪ ꓠꓴꓽ ꓮꓽ ꓙꓵ ꓢꓴ ꓐꓴ ꓠꓲꓹ ꓟ ꓫꓬꓹ ꓔꓱꓹ ꓫꓬꓹ ꓡꓶꓸ ꓢꓲ ꓠꓬꓲ ꓡꓯꓼ ꓫꓴ ꓙꓰ ꓐ ꓡ ꓠꓹ ꓟ ꓐꓱ ꓶ꓾ ꓥꓪ ꓠꓴꓽ ꓔꓯ ꓠꓴ ꓗꓪ ꓐꓰ ꓡꓯꓼ ꓫꓴ ꓫꓬꓹ ꓔꓱꓹ ꓖꓶ ꓡꓯ ꓥꓪ ꓢꓲ ꓒꓽ ꓫꓸ ꓟꓳ꓿ ꓠꓲꓸ ꓟꓲ ꓑ ꓙꓽ ꓟꓶ ꓗꓷ ꓟ ꓐꓯ ꓘꓶ ꓕꓱ ꓟ ꓮꓽ ꓙꓵ ꓠꓬ ꓦ ꓗꓪ ꓟ ꓜꓽ ꓓꓴ ꓒꓵꓽ ꓡ ꓝꓲ ꓫꓸ ꓟꓳ꓿ ꓬꓰ-ꓢꓴ ꓟꓵ ꓗꓪ ꓐꓰ ꓓꓰꓽˍ ꓥꓳ꓿ ꓕꓱ ꓡꓱ ꓒꓵꓽ ꓡ ꓝꓲ꓿